ꓥꓪ ꓧꓪ ꓧꓪ꓿ ꓧꓪ ꓧꓪ꓿ ꓮ ꓠ ꓘꓶꓸ ꓗꓸ ꓛꓲ ꓓꓴ ꓙꓳ ꓪ ꓕꓲ ꓡꓰ ꓡꓲ ꓢꓴ ꓕꓯ ꓟ ꓗꓪ ꓲ-ꓕꓽ-ꓪꓲ ꓬꓲ ꓠꓹ ꓟ ꓬꓲ ꓚꓲ ꓖꓶ ꓡ ꓠꓬꓲ ꓟ ꓑ ꓔꓯ꓿ ꓥꓪ ꓟꓬꓽ ꓘꓶꓸ ꓗꓸ ꓛꓲ ꓪ ꓟꓳ ꓕꓲ ꓡꓲ ꓢꓴ ꓕꓯ ꓟ ꓗꓪ ꓕꓱ ꓠꓹ ꓟ ꓬꓲ ꓙꓲ ꓟꓶ ꓑꓶꓸ ꓓꓴ꓿ ꓬꓲ ꓙꓲ ꓮ ꓘꓶꓸ ꓟ ꓪꓽ ꓐꓶ ꓠꓬꓲ ꓫꓵꓽ ꓟ ꓑ ꓔꓯ ꓠ ꓠꓬꓲ ꓠꓲꓹ ꓫꓵ ꓓꓴ ꓟ ꓠꓲ ꓠꓴ ꓟꓲ ꓮ ꓡꓲ ꓟꓲ ꓔ ꓥ꓿ ꓥꓪ ꓟꓲ ꓠꓬ ꓮ ꓐꓽ ꓟ ꓡꓰ ꓟꓲ ꓖꓶ ꓦ ꓟ ꓮ ꓒꓴ ꓛꓳ ꓑ ꓓꓵ ꓐꓲ ꓡꓰ ꓟꓲ ꓦꓴ ꓫꓵꓽ ꓥꓳ꓿ ꓪꓴꓸ ꓐꓯ ꓠꓬꓲ ꓠꓴ ꓔꓯ ꓒꓳ-ꓡꓳ ꓡꓰ ꓘꓪ ꓓꓴ ꓟ ꓡꓰ ꓮ ꓡꓲ ꓗꓹ ꓢꓲ ꓮ ꓡꓲ ꓗꓪ ꓙꓳ ꓘꓴ ꓡ ꓥ꓿ ꓪꓴꓸ ꓟ ꓠꓽ ꓠꓲ ꓪꓴ-ꓢ ꓟꓲ ꓗꓪ ꓣꓱꓽ ꓡ ꓔ ꓑꓳꓸ ꓟꓸ ꓢꓴ ꓐꓴ ꓡꓰ ꓟꓲ ꓖꓶ ꓡ ꓪ ꓟꓲ ꓥ ꓢꓲ ꓠꓬꓲꓸ ꓟꓲ ꓥ ꓟꓲ ꓒꓳ-ꓡꓳ ꓘꓪ ꓢ ꓟꓬꓽ ꓟꓬꓽ ꓕꓲ ꓡꓰ ꓙꓳ ꓥ꓿ ꓪꓴꓸ ꓐꓯ ꓠꓬꓲ ꓠꓲ ꓮ ꓟꓶ ꓠ ꓠꓬꓲ ꓠꓲꓹ ꓫꓵ ꓓꓴ ꓠꓴ ꓦꓵꓻ ꓟꓵꓽ ꓟ ꓡꓰ ꓫꓵꓸ ꓕꓲ ꓘꓹ ꓗꓪ ꓥ ꓮ ꓡꓲ ꓗꓪ ꓥ꓿ ꓥꓪ ꓠꓽ ꓠꓲ ꓫꓵꓸ ꓓꓰ ꓘꓹ ꓗꓪ ꓦꓵꓻ ꓫꓵꓽ ꓥ ꓢꓲ ꓠꓲ ꓠꓬꓲꓸ ꓟꓲ ꓗꓪ ꓛꓲ ꓥ ꓟꓲ ꓫꓵꓸ ꓓꓰ ꓘꓹ ꓗꓪ ꓔꓬ ꓢꓴ ꓥꓳ ꓟ꓿ ꓪꓴꓸ ꓐꓯ ꓘꓶꓸ ꓗꓸ ꓛꓲ ꓓꓴ ꓙꓳ꓿ ꓪꓴꓸ ꓐꓯ ꓠꓬꓲ ꓮ ꓟꓶ ꓡꓰ ꓟ ꓠ ꓠꓬꓲ ꓠꓲꓹ ꓫꓵ ꓓꓴ ꓟ ꓠꓲ ꓠꓴ ꓪꓽ ꓕꓲ ꓦꓲ ꓢꓴ ꓔꓯ ꓟꓳꓻ ꓪ ꓔꓯ ꓟꓸ ꓖꓶ ꓡꓯ꓿ ꓥꓪ ꓠꓴ ꓮ ꓑ ꓠꓽ ꓠꓲ ꓮ ꓞꓲ ꓧꓶꓽ ꓒ ꓙꓳ ꓪꓴꓸ ꓡꓰ ꓟꓬꓱ ꓫꓬ ꓪꓴꓸ ꓡꓰ ꓐꓯ ꓥ꓿ ꓪꓴꓸ ꓔꓯ ꓠꓲ ꓬꓲ ꓔꓯ ꓠꓽ ꓠꓲ ꓮ ꓞꓲ ꓣꓳ ꓦ ꓖꓶ ꓠꓲ ꓪꓴꓸ ꓡꓰ ꓐꓯ ꓫꓵꓽ ꓥꓳ꓿ ꓪꓴꓸ ꓔꓯ ꓠꓲ ꓮ ꓑ ꓤ ꓮ ꓞꓲ ꓟ ꓠꓲ ꓮ ꓞꓲ ꓟ ꓪꓽ ꓩꓴ ꓡꓰ ꓪꓴꓸ ꓡꓰ ꓟꓬ ꓣꓳ ꓟ ꓠꓲ ꓥ ꓠꓴ ꓐ ꓥ ꓪ꓿ ꓪꓴꓸ ꓐꓯ ꓠꓽ ꓫꓵꓻ ꓪꓴꓽ ꓗꓪ ꓘꓶꓸ ꓠꓲꓹ ꓒꓵꓽ ꓠꓲꓹ ꓡꓱ ꓬꓰ ꓗꓷ ꓐꓯ ꓓꓴ ꓟ ꓕꓲ ꓣꓳ ꓟ ꓗ ꓬꓰ ꓡꓰ꓿ ꓥꓪ ꓠꓴ ꓐ ꓠꓽ ꓠꓲ ꓬꓲ ꓡꓲ ꓢꓴ ꓫꓵꓻ ꓪꓴꓽ ꓘꓴꓽ ꓗꓪ ꓘꓶꓸ ꓛꓲ ꓢꓯꓼ ꓕꓵꓼ ꓢꓲ ꓠꓲ ꓞꓳ ꓡꓳ ꓙꓵꓽ ꓪ ꓟꓽ ꓙꓳ ꓟ ꓙꓵꓽ ꓗꓪ ꓟꓳ꓿ ꓞꓳ ꓪꓴꓽ ꓐꓴ ꓐꓰ ꓕꓲ ꓪꓺꓼ ꓑꓴ ꓢꓲ ꓠꓬ ꓘꓶꓸ ꓢꓯꓼ ꓕꓵꓼ ꓗꓷ ꓫꓵꓽ ꓕꓲ ꓣꓱꓽ ꓔꓲ ꓥꓳ꓿ ꓐꓯ ꓘꓶꓸ ꓗꓸ ꓛꓲ ꓓꓴ ꓙꓳ꓿ ꓓ ꓠꓴ ꓪꓽ ꓕꓲ ꓦꓲ ꓢꓴ ꓦꓲ ꓢꓴ ꓟ ꓡꓰ ꓙꓳ ꓥ ꓙ ꓠꓬꓲ ꓤ ꓮ ꓔꓯ ꓟꓳ ꓮ ꓔꓯ ꓟꓸ ꓖꓶ ꓡꓯ꓿ ꓥꓪ ꓔꓯ ꓠꓲ ꓤ ꓢ ꓫꓵꓸ ꓪꓴꓸ ꓡꓰ ꓠꓬ ꓥ꓿ ꓮ ꓓ ꓥꓪ ꓠꓲ ꓐꓴ ꓕꓲ ꓛꓲ ꓟ ꓔ ꓔꓬ ꓠꓲ ꓥꓪ ꓠꓴ ꓥꓪ ꓟꓸ ꓡ ꓪꓴꓸ ꓡꓰ ꓗꓹ ꓬꓰ ꓥꓳ꓿ ꓐꓯ ꓘꓶꓸ ꓗꓸ ꓛꓲ ꓓꓴ ꓙꓳ ꓪ ꓥꓳ ꓠꓯ꓿ ꓮ ꓐꓯ ꓠꓽ ꓠꓲ ꓮ ꓟꓶ ꓠꓴ ꓮ ꓡꓲ ꓫꓵꓽ ꓗꓪ ꓟꓲꓽ ꓬꓰ ꓔꓬ ꓓꓴ ꓟ ꓔꓯ ꓟꓸ ꓔꓯ ꓟꓸ ꓖꓶ ꓡꓯ꓿ ꓥꓪ ꓠꓽ ꓠꓲ ꓪꓴ-ꓢ ꓟꓲꓽ ꓗꓪ ꓓꓵꓽ ꓡ ꓕꓽ ꓟꓸ ꓢꓴ ꓪꓴꓸ ꓡꓰ ꓕꓱ ꓡꓰ ꓚꓳ ꓟꓸ ꓒ ꓗꓪ ꓝꓲ ꓩꓴ ꓡ ꓢꓲ ꓠꓲ ꓠꓬꓲꓽ ꓘꓹ ꓗꓪ ꓖꓳ ꓡꓱ ꓚꓳ ꓛꓲ ꓪ꓿ ꓮ ꓡꓲ ꓘꓹ ꓡꓲ ꓘꓹ ꓗꓪ ꓚꓳ ꓚꓳ ꓠꓬꓲ ꓪ꓿ ꓥ ꓚꓳ ꓓꓴ ꓟ ꓠꓲ ꓢꓲ ꓛꓳ ꓔꓳ ꓐꓱ ꓕꓲ ꓘꓹ ꓗꓪ ꓖꓳ ꓡꓱ ꓚꓳ ꓪ꓿ ꓗꓸ ꓠꓬꓲ ꓢꓲ ꓗꓪ ꓠꓲ ꓫꓵꓸ ꓓꓰ ꓘꓹ ꓗꓪ ꓖꓶ ꓠꓲ ꓡꓰ ꓔꓲ ꓠꓲ ꓛꓳ ꓘꓳ ꓪꓴꓸ ꓗꓪ ꓚꓳ ꓟꓸ ꓒ ꓟꓲꓽ ꓬꓰ ꓗꓷ ꓪ꓿ ꓮ ꓟ ꓗꓪ ꓙꓳ ꓔ ꓑꓳꓸ ꓠꓽ ꓠꓲ ꓫꓵꓸ ꓓꓰ ꓕꓲ ꓚꓳ ꓡꓳ ꓙꓲ ꓘꓴ ꓞꓳ ꓜꓳꓽ ꓗꓪ ꓪꓴꓸ ꓡꓰ ꓟꓲꓽ ꓣꓱꓽ ꓙ ꓠꓹ ꓟ ꓑꓱ-ꓢꓲ-ꓓꓰ ꓑꓳꓸ ꓪꓴꓸ ꓡꓰ ꓖꓶ ꓡ ꓢꓲ ꓠꓲ ꓪꓴꓸ ꓗꓪ ꓮ ꓟꓶ ꓠꓽ ꓠꓲ ꓪꓴꓸ ꓡꓰ ꓣꓱꓽ ꓙ ꓔꓬ ꓫꓵꓽ ꓥꓳ꓿ ꓮ ꓟꓶ ꓗꓪ ꓛꓲ ꓣꓱꓽ ꓙ ꓠꓬꓹ ꓢ꓿ ꓮ ꓠꓬꓲ ꓘꓳ ꓗꓪ ꓛꓲ ꓗꓪ ꓙꓳ ꓮ ꓣꓱꓽ ꓙ ꓡ ꓥ꓿ ꓮ ꓟ ꓠꓲ 19 ꓘꓳ ꓗꓪ ꓚꓳ ꓠꓲ ꓗꓹ ꓬꓰ ꓮ ꓔꓯ 12 ꓠꓽ ꓠꓲ 3 ꓘꓳ ꓕꓱ ꓡꓱ ꓐꓲ ꓡ ꓔꓬ ꓫꓵꓽ ꓥ ꓪ꓿ ꓮ ꓘꓶꓸ ꓗꓸ ꓛꓲ ꓓꓴ ꓙꓳ ꓪ꓿ ꓮ ꓟ ꓒ ꓮ ꓟꓶ ꓠ ꓠꓬꓲ ꓠꓲꓹ ꓫꓵ ꓓꓴ ꓠꓴ ꓪꓴ-ꓢ ꓟꓲꓽ ꓬꓰ ꓗꓷ ꓓꓴ ꓟ ꓟꓬ ꓘꓳ ꓕꓱ ꓡꓱ ꓙꓳ ꓟ ꓑꓶꓸ ꓓꓴ ꓪꓴꓸ ꓟ ꓘꓴꓽ ꓗꓪ ꓬꓲ ꓓꓽ ꓟ ꓫꓸ ꓓꓴ ꓫꓵꓽ ꓡꓰ ꓙꓳ ꓗꓷ ꓪ ꓙꓳ ꓟꓯꓸ ꓠꓬ ꓔꓯ ꓣꓱꓽ ꓡꓰ ꓟꓸ ꓖꓶ ꓡꓯ꓿ ꓬꓲ ꓓꓽ ꓟ ꓫꓸ ꓓꓴ ꓐꓯ ꓢꓲ ꓔꓲ ꓠꓽ ꓪꓴꓸ ꓠꓬ ꓚꓬꓹ ꓟꓳ ꓪ ꓡꓰ ꓡ ꓐꓯ ꓥ ꓟꓲ ꓥꓪ ꓠꓴꓽ ꓫꓵꓽ ꓚꓳ ꓔꓳ ꓘꓹ ꓐꓯ ꓓꓴ ꓟ ꓗꓪ ꓖꓬ ꓕꓯ ꓠꓲ ꓤ ꓠꓱ ꓖꓶ ꓣꓳ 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 ꓮꓽ ꓔ ꓢꓲꓽ ꓟ ꓘꓴꓽ ꓗꓪ ꓠꓲ ꓪꓴꓸ ꓗꓪ ꓠꓲ ꓙꓽ ꓖꓶ ꓟꓽ ꓙꓳ ꓡꓯ ꓕꓱ ꓡꓱ ꓤ ꓔꓲ ꓙꓽ ꓤ ꓖꓶ ꓪꓴꓸ ꓕꓯ ꓠꓲ ꓛꓲ ꓒꓯꓹ ꓙꓳ ꓔꓲ ꓙꓳ ꓚꓴ ꓤ ꓠꓽ ꓔ ꓪꓴꓸ ꓗꓪ ꓠꓲ ꓟꓳ ꓠꓲ ꓢꓲ ꓠꓲ ꓮ ꓔꓯ ꓫꓸ ꓓꓴ ꓠꓲꓹ ꓡꓰ ꓙꓳ ꓪꓴꓸ ꓔꓯ ꓕꓱ ꓟꓳꓻ ꓓꓳ ꓙ ꓖꓴ ꓟꓽ ꓥ ꓟ ꓑꓶꓸ ꓓꓴ ꓟꓳ ꓛꓲ ꓒꓯꓹ ꓙ ꓖꓴ ꓗꓪ ꓚꓴ ꓥ ꓕꓯ ꓤ ꓠꓱ ꓟ ꓠꓬꓲ ꓣꓳ ꓗꓹ ꓕꓯ ꓬꓲ ꓕꓲ ꓣꓳ ꓟꓯꓼ ꓚꓪ ꓥ ꓕꓲ ꓣꓳ ꓟꓯꓼ ꓚꓪ ꓕꓲ ꓧꓶꓸ ꓫꓵꓸ ꓓꓰ ꓖꓰ ꓠ ꓗꓹ ꓐꓯ ꓡꓰ ꓬꓰ ꓠ ꓔ ꓡ ꓡ ꓐꓯ ꓡꓰ ꓟꓯꓼ ꓠ ꓔ ꓟ ꓮ ꓡ ꓮ ꓔꓯ ꓤ ꓡꓰ ꓶꓻ ꓡꓰ ꓟ ꓕꓲ ꓟ ꓡꓰ ꓐꓰ ꓗꓹ ꓣꓳ꓿ ꓮ ꓡ ꓪꓴ-ꓢ ꓟꓲ ꓛꓲ ꓔꓯ ꓗꓹ ꓘꓶꓻ ꓫꓸ ꓟ ꓬꓲ ꓓꓽ ꓟ ꓘꓶꓻ ꓓꓴ ꓫꓸ ꓓꓴ ꓔꓯ ꓟꓽ ꓙꓳ ꓐ ꓥꓳ ꓟꓳ꓿ ꓪꓴ-ꓢ ꓟꓲ ꓬꓲ ꓗꓪ ꓬꓲ ꓓꓽ ꓟ ꓫꓸ ꓓꓴ ꓐꓯ ꓢꓲ ꓠꓲ ꓠꓬꓲ ꓔꓲ ꓠꓲ ꓟꓽ ꓙꓳ ꓟꓳ꓿ ꓕꓲ ꓠꓶ ꓠꓶ ꓣꓱꓽ ꓟ ꓡꓳꓼ ꓓꓴ ꓠꓽ ꓡꓰ ꓮꓽ ꓙꓳ ꓡ ꓥꓳ ꓡꓰ ꓡ ꓐꓯ ꓥ ꓟꓲ ꓪꓴꓸ ꓟ ꓠꓽ ꓬꓲ ꓡꓲ ꓔꓲ ꓥ ꓪ꓿ ꓥ ꓪ ꓐꓯ꓿ ꓮ ꓟꓶ ꓠꓽ ꓠꓬꓲ ꓠꓲꓹ ꓫꓵ ꓓꓴ ꓠꓲ ꓮ ꓟꓶ ꓠꓴ ꓫꓵꓸ ꓓꓰ ꓕꓲ ꓚꓳ ꓡꓳ ꓗꓪ ꓟ ꓬꓲ ꓓꓵ ꓠꓯ ꓪꓽ ꓘꓴ ꓦꓲ ꓗꓪ ꓟ ꓕꓱ ꓡꓱ ꓙꓵꓽ ꓢꓴ ꓕꓱ ꓡꓱ ꓕꓲ ꓚꓳ ꓡꓳ ꓗꓪ ꓟ ꓙꓵꓽ ꓢꓴ ꓕꓱ ꓡꓱ ꓬꓰ ꓠꓬ ꓐꓯ ꓠꓲ ꓮ ꓘꓴ ꓟ ꓗꓪ ꓚꓳ ꓣꓳ ꓦꓲ ꓣꓳ ꓗꓪ ꓚꓳ ꓡꓰ ꓮ ꓡꓲ ꓮ ꓡꓲ ꓫꓵꓽ ꓬꓲ ꓓꓽ ꓟ ꓟꓲ ꓬꓰ ꓠꓬ ꓥ ꓔꓯ ꓟꓸ ꓖꓶ ꓡꓯ꓿ ꓮ ꓗꓪ ꓮ ꓟꓶ ꓣꓳ ꓦꓲ ꓗꓪ ꓚꓳ ꓟꓲ ꓬꓰ ꓔꓬ ꓟ ꓠꓽ ꓠꓲ ꓮ ꓢꓳ ꓕꓲ ꓚꓳ ꓡꓳ ꓗꓪ ꓟ ꓟꓸ ꓢꓴ ꓐꓴ ꓟꓳ ꓚꓳ ꓟꓸ ꓒ ꓐꓴ ꓔꓯ ꓕꓱ ꓡꓱ ꓝꓲ ꓖꓶ ꓢꓲ ꓠꓲ ꓕꓲ ꓘꓹ ꓡꓰ ꓕꓲ ꓘꓹ ꓗꓪ ꓮ ꓣꓳ ꓜꓳꓽ ꓐꓴ ꓔꓯ ꓮ ꓣꓳ ꓡꓳꓸ ꓙ ꓟ ꓟꓲ ꓬꓰ ꓟꓶ ꓠꓽ ꓟ ꓐꓱ ꓬꓰ ꓟ ꓟꓲ ꓐꓱ ꓘꓶꓽ ꓖꓶ ꓪꓴꓸ ꓡꓰ ꓬꓰ ꓔꓬ ꓥꓳ꓿ ꓪꓴꓸ ꓗꓪ ꓕꓱ ꓡꓱ ꓚꓳ ꓟꓸ ꓒ ꓕꓱ ꓡꓱ ꓝꓲ ꓟ ꓑꓶꓸ ꓓꓴ ꓮ ꓠꓬꓲ ꓘꓹ ꓛꓲ ꓙꓳ ꓥ ꓢꓴ ꓟ ꓠꓴ ꓮ ꓔꓯ ꓐꓯ ꓟꓸ ꓖꓶ ꓡꓯ꓿ ꓮ ꓟꓶ ꓪꓴꓸ ꓡꓰ ꓮꓽ ꓙꓵ ꓠꓬ ꓗꓴ ꓘꓹ ꓪꓴꓸ ꓡꓰ ꓙꓳ ꓥ ꓟꓳ ꓪꓴꓸ ꓡꓰ ꓡ ꓐꓯ ꓥ ꓟꓲ ꓗꓹ ꓠꓲ ꓕꓲ ꓚꓳ ꓟꓸ ꓒ ꓚꓳ ꓔꓬ ꓟ ꓠꓲ ꓦꓲ ꓘꓹ ꓛꓲ ꓗꓪ ꓪꓴꓸ ꓡꓰ ꓚꓳ ꓠꓬꓲ ꓫꓵꓽ ꓗ ꓬꓰ ꓥꓳ꓿ ꓢ ꓘꓴ ꓓꓽ ꓕꓲ ꓡꓳ ꓚꓳ ꓓꓴ ꓥꓳ꓿ ꓪꓴꓸ ꓓꓽ ꓡꓰ ꓠꓲꓹ ꓐꓯ ꓡꓰ ꓮ ꓕꓯ ꓠꓲ ꓪꓴꓸ ꓗꓪ ꓚꓳ ꓟꓸ ꓒ ꓐꓴ ꓔꓯ ꓕꓱ ꓡꓱ ꓚꓵ ꓕꓲ ꓒꓴ ꓤ ꓠꓬꓲ ꓠꓽ ꓙ ꓟ ꓗꓪ ꓡꓯꓼ ꓟꓽ ꓛꓵ ꓫꓵꓽ ꓪꓴꓸ ꓡꓰ ꓗ ꓬꓰ ꓟ ꓔꓯ ꓥ ꓟꓲ ꓕꓲ ꓠꓶꓸ ꓠꓶꓸ ꓤ ꓪꓴ-ꓢ ꓶꓼ ꓤ ꓫꓱꓹ ꓤ ꓟꓶˍ ꓟ ꓗꓪ ꓚꓳ ꓠꓲ ꓬꓲꓼ ꓤ ꓠꓬꓲ ꓤ ꓐꓴ ꓡꓰ ꓕꓲ ꓪꓴ-ꓢ ꓔꓯ ꓡꓲꓸ ꓖꓶ ꓡ ꓓꓴ ꓟ ꓕꓱ ꓡꓱ ꓥꓪ ꓠꓴꓽ ꓜꓳꓽ ꓗꓪ ꓣꓱꓽ ꓙ ꓔꓬ ꓢꓴ ꓚ ꓥ ꓟꓲ 35 ꓩꓴ ꓕꓲ ꓩꓴ ꓕꓲ ꓓꓶ ꓢꓲ ꓪꓴꓸ ꓟ ꓗꓪ ꓚꓳ ꓠꓲꓽ ꓖꓳ ꓑꓳ ꓕꓲ ꓠꓶꓸ ꓠꓶꓸ ꓡꓰ ꓐꓱ ꓖꓶˍ ꓟ ꓟꓲꓽ ꓖꓶ ꓠꓲ ꓪꓴꓸ ꓡꓰ ꓬꓰˍ ꓥ꓿ ꓪꓴꓸ ꓔꓯ ꓠꓱꓸ ꓐꓯꓼ ꓠꓽ ꓠꓲ ꓮꓽ ꓢꓳ ꓕꓱ ꓡꓱ ꓪꓴ-ꓢ ꓟꓲꓽ ꓬꓰ ꓢꓴ ꓟꓬꓽ ꓠꓬꓲ ꓓꓳ ꓡ ꓠꓹ ꓟ ꓐꓱ ꓶ ꓢꓳ ꓤ ꓐꓴ ꓔꓯ ꓐꓽ ꓢꓲ ꓗꓪ ꓡꓰ ꓝꓲˍ ꓟ ꓟꓳꓼ ꓠꓱꓸ ꓐꓯꓼ ꓗꓪ ꓪꓴ-ꓢ ꓐꓯ ꓘꓶ ꓢꓳ ꓝꓲˍ ꓟ ꓟꓲꓽ ꓖꓶ ꓪꓴ-ꓢ ꓐꓯ ꓘꓶ ꓢꓳ ꓝꓲˍ ꓟ ꓪꓴꓸ ꓟ ꓖꓶ ꓠꓲ ꓟꓲꓽ ꓟ ꓪꓴꓸ ꓡꓰ ꓬꓰˍ ꓥ꓿ ꓮ ꓟꓶ ꓡꓯꓼ ꓫꓵ ꓪꓴꓸ ꓡꓰ ꓬꓰ ꓠꓬ ꓮ ꓟꓶ ꓡꓯꓼ ꓫꓵ ꓡꓰ ꓬꓰ ꓠꓬ ꓖꓳ ꓡꓱ ꓥ ꓟꓲ ꓕꓲ ꓠꓬꓲ ꓘꓳꓼ ꓗꓪ ꓠꓽ ꓠꓲ ꓗꓳ-ꓣꓳ-ꓠ ꓑꓶꓸ ꓓꓴ ꓢꓲ ꓟꓳ ꓪ ꓔꓯ ꓤ ꓪꓴꓸ ꓡꓰ ꓦ ꓬꓲ ꓢꓴ ꓪ꓿ ꓠꓱꓸ ꓐꓯ ꓡꓰ ꓓꓽ ꓟ ꓡꓰ ꓮ ꓫꓬ ꓫꓵ ꓟꓲꓽ ꓬꓰ ꓔꓬ ꓥ ꓗꓪ ꓣꓳ ꓦꓲ ꓗꓪ ꓚꓳ ꓡꓰ꓿ ꓮ ꓔꓯ ꓠꓱꓸ ꓐꓯ ꓬꓲ ꓓꓽ ꓟ ꓠꓽ ꓠꓲ ꓕꓳ ꓶ ꓫꓬꓹ ꓟ ꓟꓲꓽ ꓥ ꓟꓲ ꓪꓴꓸ ꓖꓴ ꓡꓰ ꓬꓰ ꓢꓲ ꓠꓲ ꓮ ꓡꓲ ꓡ ꓐꓯ ꓖꓶ ꓠꓲ ꓒꓵꓽ ꓶ ꓟ ꓢꓲ ꓠꓲ ꓠꓬꓲ ꓟꓽ ꓡꓳꓹ ꓟ ꓑꓶꓸ ꓓꓴ ꓠꓲ ꓮ ꓡꓲ ꓜꓶ ꓜꓶ ꓕꓱ ꓡꓱ ꓟ ꓠꓽ ꓠꓲ ꓟꓽ ꓬꓰ ꓪ ꓬꓰ꓿ ꓮ ꓡꓲ ꓥ ꓟꓲ ꓐꓽ ꓡ ꓟ ꓔꓯ ꓛꓳ ꓢꓲ ꓠꓬꓲ ꓪꓴꓸ ꓡꓰ ꓢꓯꓼ ꓕꓴ ꓔꓬ ꓟ ꓠꓽ ꓠꓲ ꓣꓳ ꓔꓯ ꓲ-ꓓꓲ-ꓬ ꓖꓳ ꓐꓶꓽ ꓓꓳ ꓘꓴ ꓢꓯꓼ ꓐꓯ ꓢꓲ ꓖꓶ ꓠꓲ ꓕꓲ ꓟ ꓪꓴꓸ ꓡꓰ ꓢꓯꓼ ꓕꓴ ꓠꓬ ꓥ ꓟꓳ꓿ ꓪꓴꓸ ꓔꓯ ꓟ ꓠꓲ ꓦ ꓐ ꓠꓬꓲꓽ ꓟ ꓕꓽ ꓕꓲ ꓑꓶ ꓥ ꓠꓬꓲ ꓢ ꓟ ꓕꓽ ꓕꓲ ꓑꓶ ꓓꓳ ꓠ ꓗꓹ ꓣꓱꓽ ꓫꓵꓽ ꓖꓴ ꓡꓰ ꓗꓹ ꓬꓰ꓿ ꓪꓴꓸ ꓔꓯ ꓠꓱꓸ ꓐꓯ ꓠꓽ ꓠꓲ ꓪꓴ-ꓢ ꓐꓯ ꓘꓶ ꓕꓱ ꓡꓱ ꓜꓽ ꓜꓲꓼ ꓡꓰ ꓠꓹ ꓟ ꓐꓱ ꓐꓯ ꓢꓲ ꓠꓲ ꓮ ꓟꓶ ꓣꓳ ꓥꓳꓽ ꓗꓪ ꓠꓽ ꓠꓲ ꓟꓯꓼ ꓟꓲ ꓟ ꓟꓽ ꓥ ꓠꓬꓲ ꓠꓱꓸ ꓐꓯ ꓪꓴꓸ ꓡꓰ ꓜꓽ ꓠꓴ ꓐꓴ ꓔꓯ ꓟꓸ ꓖꓶ ꓓꓳ ꓖꓶ ꓟꓽ ꓙꓳ꓿ ꓔ ꓔꓯ ꓠꓲ ꓘꓶꓻ ꓫꓬꓹ ꓪꓴꓸ ꓡꓰ ꓔ ꓟ ꓑꓶꓸ ꓓꓴ ꓫꓵꓻ ꓕꓶꓽ ꓗꓪ ꓟ ꓠꓱ ꓥꓳꓽ ꓐꓯ ꓢꓲ ꓕꓲ ꓑꓶ ꓥ ꓟꓲ ꓕꓲ ꓡꓯꓼ ꓫꓵ ꓙꓽ ꓖꓶ ꓢꓲ ꓠꓲ ꓟ ꓔꓯ ꓗꓳꓸ ꓑꓳꓸ ꓡꓯꓼ ꓫꓵ ꓖꓶ ꓠꓲ ꓪꓴꓸ ꓡꓰ ꓮ ꓟꓶ ꓐꓳ ꓚ ꓠꓬꓲ ꓖꓶ ꓪꓴꓸ ꓡꓰ ꓔ ꓠꓬ ꓮ ꓔꓯ ꓡꓲ ꓢꓴ ꓐꓯ ꓘꓶ ꓢꓳ ꓓꓴ ꓐꓯ ꓢꓲ ꓠꓲ ꓖꓶ ꓠꓲ ꓕꓲ ꓑꓶ ꓟꓳ꓿ ꓪꓴꓸ ꓡꓰ ꓟ ꓠꓽ ꓠꓲ ꓟꓶ ꓙꓲ ꓠꓽ ꓗꓪ ꓔꓬ ꓟ ꓟꓸ ꓢꓴ ꓐꓴ ꓗꓪ ꓚꓳ ꓕꓲ ꓬꓲ ꓪꓽ ꓚ ꓠꓽ ꓠꓲ ꓮ ꓟꓶ ꓠꓽ ꓠꓲ ꓡꓲ ꓢꓴ ꓐꓴ ꓔꓯ ꓢꓷꓸ ꓠꓲꓹ ꓙꓳ ꓗꓪ ꓡꓰ ꓕꓲ ꓟꓸ ꓖꓼ ꓔꓳ ꓫꓵꓽ ꓖꓶ ꓙꓽ ꓖꓶ ꓪ ꓦ ꓐꓴ ꓡꓯ꓿ ꓗꓪ ꓢꓲ ꓟ ꓠꓲ ꓗꓪ ꓚꓳ ꓕꓲ ꓑꓶ ꓕꓲ ꓦ ꓩꓴ ꓡ ꓕꓯ ꓠꓲ ꓪꓴꓸ ꓟ ꓗꓪ ꓚꓳ ꓠꓲ ꓥꓪ ꓠꓴꓽ ꓠꓲ ꓕꓲ ꓗꓪ ꓖꓶ ꓠꓲ ꓡꓰ ꓣꓳ ꓖ ꓡ ꓟꓵꓽ ꓗꓪ ꓟ ꓬꓲꓼ ꓤ ꓠꓬꓲ ꓤ ꓡꓲ ꓢꓴ ꓫꓵꓽ ꓐꓴ ꓥ ꓟꓬꓽ ꓘꓶꓸ ꓣꓱꓽ ꓬꓯꓼ ꓖꓴ ꓙꓳ ꓠꓹ ꓟ ꓑꓶꓸ ꓓꓴ ꓟꓳ꓿ ꓪꓴꓸ ꓟ ꓶ ꓕꓲ ꓡꓰ ꓑꓶ ꓙꓽ ꓖꓶ ꓢꓲ ꓠꓲ ꓡꓯꓼ ꓫꓵ ꓣꓱꓽ ꓔꓬ ꓟ ꓖꓴ ꓡꓰ ꓙꓳ ꓥꓳ꓿ ꓮ ꓐꓯ ꓘꓶꓸ ꓗꓹ ꓛꓲ ꓓꓴ ꓙꓳ ꓗꓪ ꓮ ꓟꓶ ꓕꓲ ꓟ ꓐꓯ ꓙꓽ ꓡ ꓓꓴ ꓟ ꓠꓲ ꓮ-ꓩꓲ-ꓢ ꓗꓪ ꓕꓱ ꓡꓱ ꓡꓮꓲ-ꓐꓷ-ꓣꓲ ꓕꓲ ꓟ ꓫꓬꓹ ꓓꓴ ꓫꓬꓹ ꓠꓬꓲ ꓫꓵꓽ ꓥ ꓠꓬ ꓕꓳ ꓶ ꓠꓲ ꓡꓯꓼ ꓫꓵ ꓖ ꓙꓲ ꓠꓬꓲ ꓫꓵꓽ ꓡꓰ ꓓꓴ ꓙꓽ ꓪ ꓡꓰ ꓮ ꓡꓲ ꓥ ꓪ ꓟ ꓓꓰ ꓚꓵ ꓚꓵ ꓥ ꓡ꓿ ꓳ ꓟ ꓖꓶ ꓚꓵ ꓚꓵ ꓥ ꓪ ꓟꓳ꓿ ꓧꓶꓸ ꓕꓯ ꓗꓪ ꓚꓳ ꓠꓲ ꓞꓳ ꓟꓳ ꓦꓬꓼ ꓠꓬꓲ ꓗꓪ ꓚꓳ ꓡꓰ ꓳ ꓡꓰ ꓞꓳ ꓟꓳ ꓐꓴ ꓙ ꓓꓴ ꓟ ꓠꓬ ꓣꓳ ꓫꓵꓸ ꓓꓰ ꓘꓹ ꓟ ꓠꓲ ꓖꓯ ꓡꓲ ꓢꓴ ꓘꓹ ꓬꓲ ꓚꓰ ꓟ ꓔꓬ ꓡꓳ ꓡꓰ ꓟꓳ ꓬꓲ ꓓꓽ ꓟ ꓕꓲ ꓘꓹ ꓗꓷ ꓬꓰ ꓔꓯ ꓠꓲ ꓗꓳ ꓗꓪ ꓚꓳ ꓔꓲ ꓠꓲ ꓪꓴ-ꓢ ꓐꓯ ꓘꓶ ꓖꓶ ꓠꓲ ꓗꓳ ꓑꓳ ꓡꓰ ꓛꓱꓽ ꓠꓹ ꓟ ꓐꓱ ꓳ ꓡꓰ ꓟꓳ ꓙ ꓢꓲ ꓠꓲ ꓣꓳ ꓔꓯ ꓕꓶꓻ ꓞꓳ ꓕꓲ ꓟ ꓙꓽ ꓖꓶ ꓠ ꓡꓳ ꓥ꓾ ꓕꓶꓻ ꓫꓬꓹ ꓦꓲ ꓕꓲ ꓟ ꓙꓽ ꓖꓶ ꓠ ꓡꓳ ꓥ ꓐꓯ ꓣꓳ ꓡꓰ ꓙꓽ ꓖꓶ ꓦꓴ ꓫꓬ ꓠꓯ ꓟꓳ꓿ ꓠꓬꓲ ꓞꓹ ꓦꓲ ꓕꓲ ꓦꓲ ꓟ ꓗꓹ ꓬꓰ ꓠꓬꓲ ꓞꓹ ꓦꓲ ꓕꓲ ꓦꓲ ꓟ ꓮ ꓔꓯ ꓳ ꓡꓰ ꓡ ꓐꓯ ꓥ ꓟꓬ ꓢꓴ ꓕꓶꓻ ꓟ ꓡꓳ ꓟ ꓑꓶꓸ ꓓꓴ ꓠꓬ ꓠꓲ ꓪꓴꓸ ꓟ ꓔꓯ ꓟꓲ ꓟ ꓗꓳ ꓑꓳ ꓡꓰ ꓬꓲ ꓛꓱꓼ ꓟ ꓓ ꓳ ꓡꓰ ꓗꓸ ꓠꓬꓲ ꓢꓲ ꓠꓲ ꓟꓶ ꓫꓵꓻ ꓓꓴ ꓟ ꓥꓳ ꓟꓳ꓿ ꓳ ꓡꓰ ꓡ ꓐꓯ ꓖꓶ ꓮ ꓟꓶ ꓠꓽ ꓠꓲ ꓮ ꓣꓳ ꓡꓯꓼ ꓫꓵ ꓡꓯꓼ ꓫꓵ ꓕꓱ ꓡꓱ ꓠꓱꓸ ꓐꓯ ꓞꓳ ꓫꓵꓽ ꓔꓯ ꓥ ꓟꓲ ꓢꓯꓼ ꓧꓪ ꓡꓯꓽ ꓘꓳ ꓢꓯꓼ ꓓꓰꓽ ꓡꓯꓽ ꓘꓳ ꓳ ꓡꓰ ꓬꓰ ꓢꓲ ꓠꓲ 12 ꓕꓲ ꓘꓳꓼ ꓗꓪ ꓠꓽ ꓠꓲ ꓳ ꓡꓰ ꓕꓶꓻ ꓟ ꓦꓲ ꓦ ꓑꓶ ꓛꓲ ꓟꓽ ꓞꓲ ꓕꓲ ꓠꓬꓲ ꓕꓲ ꓗꓪ ꓟꓲ ꓪꓸ ꓘꓴ ꓡꓰ ꓛꓲ ꓡ ꓖꓳ ꓪ ꓟꓳ꓿ ꓪ ꓔꓯ ꓮ ꓟꓶ ꓟ ꓕꓲ ꓡꓰ ꓠꓬꓲ ꓟꓯꓼ ꓖꓰ ꓕꓯ ꓠꓲ ꓠꓬꓲ ꓣꓱꓽ ꓔꓯ ꓚ ꓦꓲ ꓪꓴꓸ ꓟ ꓗꓪ ꓟꓳ ꓔꓶ ꓞꓳ ꓦꓲ ꓪꓴꓸ ꓟ ꓗꓪ ꓡꓰ ꓛꓬ ꓠꓹ ꓪꓴꓸ ꓡꓰ ꓗꓷ ꓡ ꓥꓳ ꓐꓯ ꓠꓴ ꓪꓴꓸ ꓡꓰ ꓮ ꓡꓲ ꓐꓳ ꓓꓴ ꓙꓳ ꓥ ꓟ꓿ ꓗꓷ ꓛꓲ ꓓꓴ ꓙꓳ ꓗꓪ ꓮ ꓟꓶ ꓡꓰ ꓠꓴ ꓡꓰ ꓓꓰꓽ ꓠꓲꓹ ꓫꓵ ꓫꓵ ꓙꓳ ꓗꓪ ꓡꓰ ꓐꓯ ꓕꓽ ꓕꓳ ꓠꓲꓹ ꓡꓱ ꓡ ꓠꓲꓹ ꓫꓵ ꓫꓵ ꓥꓳ ꓠꓯ ꓗꓪ ꓳ-ꓩꓲ ꓗꓪ ꓡꓯ-ꓐꓷ-ꓣꓲ ꓗꓪ ꓛꓬ ꓓꓴ ꓐꓱ ꓥꓪ ꓓꓰ ꓡꓰ ꓮ ꓡꓲ ꓙꓽ ꓙ꓿ ꓥꓳ ꓪꓴꓸ ꓟ ꓠꓽ ꓠꓲ ꓮꓽ ꓢꓳ ꓐꓱ ꓡꓰ ꓣꓳ ꓕꓲ ꓘꓪ ꓖ ꓡ ꓟꓵꓽ ꓗꓪ ꓠꓽ ꓠꓲ ꓫꓬꓹ ꓕꓶꓽ ꓟ ꓔꓲ ꓟꓽ ꓥ ꓕꓯ ꓠꓽ ꓠꓲ ꓣꓳ ꓕꓱ ꓡꓱ ꓦ ꓜꓽ ꓓꓴ ꓟꓶ ꓫꓵꓽ ꓖꓶ ꓠꓲ ꓟꓽ ꓪ ꓓꓻ ꓟ ꓥ꓿ ꓮ ꓕꓯ ꓠꓲ ꓟꓸ ꓟꓲ ꓒꓶꓻ ꓘꓶꓽ ꓡꓰ ꓫꓵꓽ ꓖꓶ ꓕꓱ ꓡꓱ ꓧꓪ ꓪ ꓟꓽ ꓓ ꓡꓰ ꓔ ꓐꓷ꓿ ꓮ ꓕꓯ ꓠꓱꓸ ꓐꓯ ꓥꓳꓽ ꓗꓪ ꓚꓱꓹ ꓠꓽ ꓠꓲ ꓮꓽ ꓢꓳ ꓐꓱ ꓡꓰ ꓕꓲ ꓟ ꓕꓲ ꓗꓽ-ꓟꓯ-ꓔꓲ ꓐꓯ ꓢꓲ ꓙꓳ ꓪ ꓟꓳ꓿ ꓮ ꓕꓯ ꓟꓸ ꓟꓲ ꓧꓪ ꓜꓲꓼ ꓕꓳ ꓶ ꓙꓳ ꓪ ꓕꓲ ꓔ ꓕꓯ ꓠꓽ ꓠꓲ ꓪꓴꓸ ꓡꓱ ꓫꓵꓽ ꓖꓶ ꓮꓽ ꓘꓶꓸ ꓣꓱꓽ ꓬꓰ ꓡꓯ꓿ ꓪꓴꓸ ꓗꓴꓸ ꓓꓴ ꓮ ꓟꓶ ꓣꓳ ꓫꓵꓽ ꓐꓴ ꓗꓳ ꓡꓳ ꓗꓪ ꓕꓲ ꓗ ꓗ ꓗꓪ ꓥ ꓟꓲ ꓪꓴꓸ ꓡꓱ ꓫꓵꓽ ꓙꓳ ꓥꓳ ꓐꓯ ꓠꓽ ꓠꓲ ꓣꓳ ꓚ ꓕꓲ ꓡꓰ ꓠꓲꓹ ꓡꓱ ꓡꓯ ꓐꓯ ꓓꓴ ꓟ ꓖꓶ ꓡ ꓥꓳ ꓐꓯ ꓠꓲ ꓮꓽ ꓘꓶꓸ ꓠꓬꓲ ꓖꓶ ꓠꓲ ꓟꓳ ꓪꓴꓸ ꓡꓰ ꓦ ꓗꓪ ꓪꓴꓽ ꓡ ꓓꓴ ꓙꓳ ꓠꓹ ꓐꓯ ꓓꓴ ꓕꓲ ꓮꓽ ꓘꓶꓸ ꓓꓴ ꓙ ꓠꓬꓲ ꓠꓲ ꓟꓳ꓿ ꓕꓲ ꓕꓲ ꓗꓪ ꓗꓪ ꓔꓯ ꓟ ꓢꓲ ꓕꓲ ꓟ ꓗꓪ ꓚꓱꓹ ꓠꓲ ꓖꓶ ꓠꓲ ꓡꓱ ꓢꓯꓼ ꓧꓪ ꓠꓲ ꓫꓬ ꓥꓳ ꓥ꓿ ꓪꓴꓸ ꓡꓰ ꓠꓲꓹ ꓡꓱ ꓐ ꓡ ꓢꓴ ꓙꓳ ꓥꓳ ꓐꓯ ꓠꓲ ꓖꓶ ꓘꓶꓸ ꓘꓳ ꓣꓳ ꓥꓳ ꓐꓯ ꓓꓴ ꓥ ꓪ ꓥꓳ ꓠꓯ꓿ ꓪ ꓐꓯ ꓠꓲ ꓠꓲꓹ ꓡꓱ ꓢꓴ ꓙꓳ ꓢꓲ ꓠꓽ ꓠꓲꓹ ꓡꓱ ꓔꓲ ꓠꓲꓹ ꓡꓱ ꓡꓯ ꓐꓯ ꓓꓴ ꓟ ꓕꓲ ꓡꓰ ꓘꓳ ꓣꓴ ꓠꓬ ꓥ ꓥꓳ ꓠꓯ꓿ ꓪ ꓐꓯ ꓠꓲ ꓮꓽ ꓘꓶꓸ ꓗꓹ ꓛꓲ ꓓꓴ ꓙꓳ ꓪ ꓕꓽ ꓮ ꓟꓶ ꓕꓲ ꓟ ꓐꓯ ꓙꓽ ꓡ ꓓꓴ ꓟ ꓠꓽ ꓠꓲ ꓫꓵꓸ ꓓꓰ ꓘꓴꓽ ꓗꓪ ꓫꓵꓸ ꓓꓰ ꓘꓹ ꓒ ꓪꓴꓸ ꓟ ꓟ ꓗꓪ ꓪꓽ ꓘꓴ ꓦꓲ ꓟ ꓖꓶ ꓠꓲꓹ ꓫꓵ ꓕꓲ ꓡꓰ ꓫꓬꓹ ꓓꓴ ꓕꓲ ꓓꓴ ꓙꓽ ꓢꓲ ꓠꓲ ꓮ ꓟꓶ ꓡꓯꓼ ꓫꓵ ꓥ ꓟꓲ ꓪꓴꓸ ꓡꓰ ꓫꓬꓹ ꓔꓬ ꓐꓯ ꓡꓰ ꓟ ꓡꓰ ꓮ ꓡꓲ ꓥ ꓮ ꓡꓲ ꓔꓯ ꓟꓳꓸ ꓮ ꓡꓲ ꓫꓬꓹ ꓔꓬ ꓥ ꓮ ꓡꓲ ꓠꓬꓲ ꓫꓵ ꓪꓴꓽ ꓠꓹ ꓡꓰ ꓫꓬꓹ ꓠꓬ꓿ ꓳ ꓟ ꓠꓽ ꓠꓲ ꓮꓽ ꓢꓳ ꓪꓽ ꓘꓴ ꓬꓲ ꓫꓬꓹ ꓚꓱꓹ ꓔꓯ ꓟꓳꓸ ꓠꓽ ꓠꓲ 2017 ꓗꓴ ꓗꓪ ꓚꓳ ꓡꓰ ꓪꓴꓸ ꓔꓴ ꓦꓴ ꓫꓵ ꓕꓲ ꓟ ꓥ ꓪ ꓟꓳ꓿ ꓪ ꓔꓯ ꓠꓲꓹ ꓟ ꓔꓯ ꓕꓲ ꓡꓰ ꓛꓱꓼ ꓡ ꓠꓹ ꓟ ꓧꓳꓹ ꓟꓴ ꓜꓳꓽ ꓖꓶ ꓕꓲ ꓟ ꓙꓽ ꓖꓶ ꓦ ꓡꓯ꓿ ꓮ ꓣꓳ ꓠꓲ ꓬꓲ ꓪꓽ ꓠꓲ ꓧꓳꓹ ꓟꓴ ꓡ ꓟ ꓔꓯ ꓛꓳ ꓢꓲ ꓥꓪ ꓠꓴꓽ ꓖꓳ ꓡꓱ ꓟꓲꓽ ꓬꓲ ꓔ ꓔꓬ ꓕꓯ ꓠꓬꓲ ꓪꓴꓸ ꓡꓰ ꓕꓲ ꓐꓱ ꓜꓽ ꓜꓲꓼ ꓓꓴ ꓙꓳ ꓕꓲ ꓐꓱ ꓟ ꓪꓴꓸ ꓠꓬꓲ ꓟꓽ ꓜꓽ ꓜꓲꓼ ꓕꓲ ꓟꓳ ꓡꓰ ꓡ ꓐꓯ ꓥ ꓜꓽ ꓜꓲꓼ ꓓꓴ ꓟ ꓠꓲ ꓮꓽ ꓢꓴ ꓐꓱ ꓡꓰ ꓦꓲ ꓟ ꓠꓲ ꓫꓵꓻ ꓔꓯ ꓟꓳꓸ 70 ꓑꓯꓸ ꓪꓴꓽ ꓫꓵꓻ ꓔꓯ ꓟꓳꓸ ꓕꓲ ꓦ ꓑꓯꓸ ꓟꓳ꓿ ꓮ ꓔꓯ ꓠꓲ ꓪꓴꓽ ꓔꓯ ꓟꓳꓸ 70 ꓑꓯꓸ ꓪꓴꓸ ꓡꓰ ꓙꓳ ꓠꓹ ꓡꓰ ꓫꓬꓹ ꓠꓹ ꓟ ꓐꓱ ꓮꓽ ꓘꓶꓸ ꓪꓴꓽ ꓠꓹ ꓡꓰ ꓗꓹ ꓬꓰ ꓐ ꓥꓳ ꓠꓯ꓿ ꓪꓴꓸ ꓡꓰ ꓙꓽ ꓖꓶ ꓔꓬ ꓢꓲ ꓠꓲ ꓮꓽ ꓢꓴ ꓠꓲꓹ ꓠꓽ ꓠꓲ ꓩꓴ-ꓓꓰ-ꓫꓲ ꓟ ꓪꓴꓸ ꓡꓰ ꓡꓯꓼ ꓬꓲ ꓪꓽ ꓣꓳ ꓫꓵꓽ ꓗꓷ ꓪ꓿ ꓮ ꓔꓯ ꓠꓲ ꓬꓲ ꓚꓰ ꓟ ꓪꓴꓸ ꓡꓰ ꓔꓶ ꓪ ꓡꓰ ꓪ꓿ ꓔꓯ ꓠꓲ ꓮ ꓟꓶ ꓠꓽ ꓠꓲ ꓗ ꓑꓳꓸ ꓡꓰ ꓫꓬꓹ ꓜꓶꓻ ꓠꓹ ꓟ ꓟꓲꓽ ꓟ ꓪꓴꓸ ꓡꓰ ꓙꓳ ꓠꓬꓲ ꓢꓲꓽ ꓫꓵ ꓔꓲ ꓗꓹ ꓬꓰ ꓥ ꓐꓯ ꓠꓴ ꓟ꓿ ꓮ ꓠꓹ ꓐꓯ ꓠꓽ ꓪꓴꓸ ꓟ ꓔꓯ ꓠꓲꓹ ꓒꓵꓽ ꓠꓲꓹ ꓡꓱ ꓡ ꓓꓴ ꓟ ꓡꓰ ꓮꓽ ꓘꓶꓸ ꓛꓲ ꓣꓱꓽ ꓬꓰ ꓢꓲ ꓥꓳ ꓟ꓿ ꓪꓴꓸ ꓡꓰ ꓫꓵꓽ ꓠꓲꓹ ꓡꓱ ꓡ ꓫꓵꓽ ꓡꓰ ꓙꓳ ꓒꓴ ꓢꓯꓼ ꓗꓪ ꓙꓳ ꓮ ꓠꓬꓲ ꓡꓯꓼ ꓒꓯꓹ ꓢꓯꓼ ꓗꓪ ꓙꓳ ꓡꓰ ꓡꓰ ꓮ ꓠꓬꓲ ꓛꓲ ꓡꓰ ꓠꓲꓹ ꓡꓱ ꓡ ꓫꓵꓽ ꓙꓳ꓿ ꓗꓪ ꓫꓵꓸ ꓓꓰ ꓗꓪ ꓟ ꓢꓲ ꓤ ꓐꓴ ꓮꓽ ꓙꓵ ꓢꓴ ꓠꓬ ꓘꓶꓸ ꓠꓲꓹ ꓒꓵꓽ ꓠꓲꓹ ꓡꓱ ꓢꓴ ꓙꓳ ꓬꓲ ꓔꓲ ꓥ ꓪ ꓟꓳ꓿ ꓬꓲ ꓪꓽ ꓡꓯꓼ ꓒꓯꓹ ꓢꓯꓼ ꓔ ꓡ ꓟ ꓝꓮꓲ ꓠꓬꓲ ꓜꓽ ꓪꓴꓽ ꓡꓳ ꓪꓴꓽ ꓬꓰ ꓙ ꓡ ꓟ ꓔ ꓙ ꓡ ꓟ ꓕꓱ ꓡꓱ ꓟꓲꓽ ꓬꓲꓻ ꓡꓳꓸ ꓬꓲ ꓗꓪ ꓘꓶꓸ ꓕꓱ ꓡꓱ ꓢꓯꓼ ꓕꓵꓼ ꓔꓬ ꓫꓵ ꓔꓲ ꓪꓴꓸ ꓖꓶ ꓡꓰ ꓥ ꓪ꓿ ꓪꓴꓸ ꓡ ꓐꓯ ꓥ ꓟꓲ ꓦꓲ ꓟꓳꓸ ꓪꓴꓸ ꓫꓵ ꓕꓲ ꓦꓲ ꓥ ꓟ ꓑꓶꓸ ꓓꓴ ꓠꓬꓲ ꓠꓲ ꓥ ꓠꓲ ꓓꓴꓽ ꓙꓽ ꓕꓽ ꓠꓽ ꓪꓴꓸ ꓟ ꓘꓶꓸ ꓕꓶꓸ ꓠꓹ ꓪꓴꓸ ꓡꓰ ꓫꓬꓹ ꓛꓱꓼ ꓡ ꓥꓳ꓿ ꓪꓴꓸ ꓡꓰ ꓙꓽ ꓟꓶ ꓗꓸ ꓟꓽ ꓘꓳꓽ ꓓꓴ ꓠꓲ ꓠꓬꓲ ꓗꓪ ꓠꓬꓲ ꓪꓴꓸ ꓡꓰ ꓒꓴ ꓧꓪ ꓑꓶꓸ ꓪꓴꓸ ꓡꓰ ꓟꓽ ꓙꓳˍ ꓟ ꓥ꓿ ꓪꓴꓸ ꓡꓰ ꓫꓸ ꓟꓵ ꓔꓲ ꓥ ꓪ꓿ ꓪꓴꓸ ꓔꓯ ꓠꓲ ꓮꓸ ꓫꓵ ꓕꓲ ꓫꓵ ꓥ ꓟꓲ ꓪꓴꓸ ꓓꓵ ꓗꓪ ꓚꓳ ꓟꓯꓻ ꓣꓳ ꓜꓽ ꓠꓽ ꓔꓳꓸ ꓫꓵ ꓟꓵ ꓕꓱ ꓡꓱ ꓗꓷ ꓟ ꓑꓶꓸ ꓓꓴ ꓠꓬꓲ ꓠꓲ ꓪꓴꓸ ꓟ ꓔꓯ ꓔꓲ ꓠꓲ ꓕꓱ ꓡꓱ ꓔ ꓐꓴ ꓖꓳ ꓑꓳꓸ ꓚꓳ ꓠꓲ ꓙ ꓔꓳꓹ ꓙ ꓓꓳ ꓔꓲ ꓟꓽ ꓙꓳ ꓚꓰꓼ ꓐꓯ ꓠꓬ ꓠꓲ ꓞꓹ ꓞꓹ ꓛꓱꓼ ꓡ ꓥꓳ ꓟ ꓠꓬ ꓔꓯ ꓐꓯ ꓟꓽ ꓠꓳꓸ ꓬꓯꓼ ꓠꓯ ꓟꓳ꓿ ꓪꓴꓸ ꓡ ꓐꓯ ꓖꓶ ꓗꓳꓸ ꓡ ꓟ ꓗꓪ ꓣꓳ ꓕꓯ ꓗꓪ ꓟ ꓬꓲꓼ ꓤ ꓠꓬꓲ ꓤ ꓐꓴ ꓗꓪ ꓚꓳ ꓖꓶ ꓠꓲ ꓪꓴꓸ ꓡꓰ ꓬꓲꓼ ꓙ ꓔꓳꓹ ꓙ ꓡ ꓟ ꓙꓳ ꓐꓯˍ ꓥ꓿ ꓮ ꓕꓯ US ꓗꓪ ꓚꓳ ꓥ ꓟꓲ ꓣꓳ ꓬꓲꓼ ꓤ ꓠꓬꓲ ꓤ ꓐꓴ ꓗꓪ ꓚꓳ ꓕꓲ ꓔꓳꓹ ꓙ ꓬꓲꓼ ꓙ ꓡꓳ ꓖꓶ ꓙꓳ ꓐꓯˍ ꓥ ꓟꓳ꓿ ꓥ ꓟꓲ ꓜꓲ ꓜꓲ ꓟꓳ ꓟꓳ ꓟ ꓠꓽ ꓟꓸ ꓒ ꓗꓪ ꓬꓲ ꓜꓲ ꓢꓯꓼ ꓕꓵꓼ ꓔꓬ ꓢꓴ ꓐꓴ ꓟꓬꓽ ꓠꓬꓲ ꓪꓴꓸ ꓡꓰ ꓤ ꓤ ꓥꓳ꓿ ꓮ ꓟꓸ ꓒ ꓟꓶ ꓡꓯꓼ ꓫꓵ ꓝꓸ ꓢꓲ ꓔꓲ ꓠ ꓠꓬꓲ ꓠꓲꓹ ꓫꓵ ꓓꓴ ꓟ ꓠꓽ ꓠꓲ ꓫꓵꓸ ꓔꓲ ꓕꓲ ꓚꓳ ꓡꓳ ꓗꓪ ꓟ ꓣꓳ ꓦꓲ ꓗꓪ ꓚꓳ ꓟꓴꓽ ꓖꓪ ꓑꓶ ꓥ ꓟꓲ ꓡꓰ ꓫꓬꓹ ꓔꓬ ꓐꓯˍ ꓡꓰ ꓟꓸ ꓒ ꓗꓷ ꓡꓰ ꓟꓲ ꓠꓲ ꓐꓳ ꓔ ꓓꓴ ꓟ ꓟꓴꓽ ꓖꓪ ꓑꓶ ꓟꓸ ꓒ ꓓꓴ ꓟ ꓔꓯ ꓚ ꓟꓸ ꓡꓯ꓿ ꓳ ꓥꓳ꓿ ꓣꓳ ꓟꓸ ꓒ ꓗꓷ ꓡꓰ ꓟꓲ ꓬꓲ ꓞꓳ ꓡꓯꓸ ꓦꓬꓼ ꓠꓬꓲ ꓗꓪ ꓐꓰ ꓠꓬꓲꓸ ꓟꓲ ꓗꓪ ꓛꓲ ꓡꓰ ꓟꓴꓽ ꓖꓪ ꓘꓶꓸ ꓒꓳꓹ ꓔ ꓟ ꓥ꓿ ꓘꓶꓸ ꓐꓳ ꓕꓲ ꓔ ꓕꓯ ꓠꓲ ꓬꓲ ꓖꓶ ꓠꓲ ꓠꓲꓹ ꓟ ꓘꓴꓽ ꓗꓪ ꓡꓰ ꓠꓬꓲ ꓞꓳꓹ ꓬꓰ ꓐꓷˍ ꓕꓱ ꓡꓰ ꓬꓲ ꓜꓲ ꓦꓬꓼ ꓠꓬꓲ ꓗꓪ ꓐꓳ ꓟꓶˍ ꓟ ꓟꓴꓽ ꓖꓪ ꓚꓱꓹ ꓕꓲ ꓟ ꓠꓬꓲ ꓬꓲ ꓑꓶ ꓕꓲ ꓑꓶ ꓔꓲ ꓡꓰ ꓙꓲꓼ ꓠꓹ ꓟ ꓐꓱ ꓬꓲ ꓠꓲꓹ ꓟ ꓘꓴꓽ ꓗꓪ ꓘꓶꓸ ꓡꓰ ꓠꓬꓲ ꓞꓳꓹ ꓬꓰ ꓥ ꓐꓷ ꓢꓷ꓿ ꓪꓴꓸ ꓟ ꓮ ꓟꓶ ꓠꓲ ꓧꓶꓸ ꓕꓯ ꓠꓽ ꓠꓲ ꓔꓯ-ꓐ-ꓣꓯ-ꓔꓷ ꓐꓯ ꓢꓲ ꓠꓲ ꓟꓳ ꓗꓰ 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 ꓕꓳ ꓔ ꓓꓴ ꓟ ꓗꓪ ꓚꓳ ꓕꓳ ꓔ ꓡ꓿ ꓪꓴꓸ ꓟ ꓔꓯ ꓠꓲ ꓕꓲ ꓘꓶꓽ ꓕꓳ ꓥꓳ ꓡꓰ ꓟꓽ ꓙꓲ ꓥꓳ ꓠꓯ꓿ ꓕꓱ ꓡꓱ ꓥꓳ ꓬꓲ ꓠꓬ ꓘꓶꓸ ꓫꓬ ꓑꓱ ꓫꓸ ꓪꓴꓸ ꓔ꓿ ꓮ ꓡꓲ ꓥ ꓟꓬ ꓟꓶ ꓠꓽ ꓠꓲ ꓕꓱ ꓗꓳ-ꓑꓱ-ꓔꓷ ꓙꓳ ꓡ ꓕꓯ ꓠꓲ ꓗꓳ-ꓑꓱ-ꓔꓷ ꓟ ꓗꓪ ꓚꓳ ꓟꓲꓽ ꓟ ꓬꓲ ꓖꓶ ꓠꓲ ꓮꓽ ꓘꓶꓸ ꓢꓯꓼ ꓕꓵꓼ ꓣꓳ ꓡꓰ ꓬꓰ ꓢꓲ ꓠꓲ ꓬꓲ ꓑꓶ ꓠꓬꓲꓸ ꓠꓽ ꓟ ꓐꓱ ꓬꓲ ꓔꓯ ꓖꓶ ꓥ ꓠꓴ ꓕꓱ ꓡꓱ ꓢꓯꓼ ꓖꓶ ꓧꓳ ꓕꓯ ꓠꓲ ꓬꓲ ꓥ ꓟꓬꓱꓽ ꓡꓰ ꓮꓽ ꓘꓶꓸ ꓢꓯꓼ ꓕꓵꓼ ꓡ ꓟ ꓑꓶꓸ ꓓꓴ ꓮ ꓟꓶ ꓠꓽ ꓠꓲ ꓬꓲ ꓠꓲ ꓥꓪꓽ ꓦ ꓚꓱꓹ ꓟꓽ ꓞꓲ ꓕꓱ ꓡꓱ ꓠꓬꓲ ꓪ ꓡꓰ ꓢꓲ ꓟꓳ꓿ ꓕꓱ ꓕꓳ ꓪ ꓡꓰ ꓢꓲ ꓠꓲ ꓮ ꓟꓶ ꓠꓽ ꓠꓲ ꓠꓬꓲ ꓠꓽ ꓟ ꓐꓱ ꓣꓳ ꓡꓰ ꓙꓽ ꓖꓶ ꓠꓬꓲ ꓫꓵꓽ ꓡꓰ ꓗꓹ ꓬꓰ ꓥ꓿ ꓠꓽ ꓐꓯ ꓘꓶꓸ ꓗꓪ ꓛꓲ ꓓꓴ ꓙꓳ ꓟ ꓟ ꓠꓲ ꓕꓲ ꓘꓪ ꓫꓵꓸ ꓕꓲ ꓘꓹ ꓕꓲ ꓚꓳ ꓡꓳ ꓟ ꓗꓪ ꓓꓰꓽ ꓣꓱꓽ ꓓꓴ ꓢꓲ ꓥ꓿ ꓥ ꓠꓬꓲ ꓠꓲꓹ ꓐꓯ ꓡꓰ ꓧꓳꓽ ꓓꓴ ꓡꓰ ꓡꓰ ꓟꓳꓸ ꓙ ꓠꓬꓹ ꓥ ꓡꓰ ꓥ꓿ ꓮꓳ ꓟ ꓠꓲ ꓑꓶꓸ ꓛꓱꓼ ꓡ ꓕꓽ ꓠꓽ ꓠꓲ ꓮꓽ ꓢꓳ ꓐꓱ ꓡꓰ ꓣꓳ ꓡꓲ ꓢꓪ ꓗꓪ ꓔꓬ ꓢꓴ ꓥ ꓟꓲ ꓣꓱꓽ ꓠꓲꓹ ꓫꓵ ꓢꓪ ꓙꓲ ꓔꓯ ꓠꓽ ꓠꓲ ꓟꓳ꓿ ꓪꓴꓸ ꓡꓰ ꓔꓲ ꓠꓲ ꓪꓴ-ꓢ ꓟꓲ ꓓꓳꓽ ꓓꓳ ꓡ ꓠꓹ ꓟ ꓗꓪ ꓪꓴꓸ ꓡꓰ ꓣꓱꓽ ꓠꓹ ꓟ ꓔꓲ ꓥ ꓪ꓿ ꓪꓴꓸ ꓘꓴ ꓠꓽ ꓠꓲ ꓦ ꓗꓪ ꓢꓯꓼ ꓖꓶ ꓡꓯꓽ ꓘꓳˍ ꓟ꓾ ꓦ ꓗꓪ ꓬꓲꓼ ꓠꓬꓲꓸ ꓖꓶ ꓓꓴ ꓙꓳˍ ꓟ꓾ ꓦ ꓗꓪ ꓧꓪꓸ ꓛꓲꓽ ꓡ ꓝꓲ ꓓꓴ ꓙꓳˍ ꓟ ꓐꓯ ꓘꓶꓽ ꓙꓳ ꓙꓳ ꓔꓲ ꓥꓳ꓿ ꓪ ꓓꓽ ꓠꓲ ꓫꓸ ꓟꓳ ꓑꓯꓽ ꓟꓴꓽ ꓖꓪꓽ ꓟꓳ ꓕꓱ ꓡꓰ ꓬꓰ-ꓢꓴ ꓦꓵꓻ ꓡ ꓟ ꓑꓯꓽ ꓟꓴꓽ ꓖꓪꓽ꓾ ꓢꓯꓸ ꓡ ꓑꓯꓽ ꓟꓴꓽ ꓖꓪꓽ ꓪꓴꓸ ꓡꓰ ꓫꓵꓽ ꓗꓷ ꓮꓽ ꓘꓶꓸ ꓡꓰ ꓐꓽ ꓥ ꓪ ꓠꓴ꓿ ꓮ ꓓꓲꓽ ꓗꓹ ꓛꓲ ꓓꓴ ꓙꓳ ꓪꓴꓸ ꓐꓯ ꓠꓲ ꓥꓪ ꓐꓳ ꓥꓳ ꓠꓯ ꓕꓲ ꓟꓲ ꓕꓲ ꓟꓲ ꓗꓪ ꓖꓶ ꓠꓲ ꓠꓲꓹ ꓫꓵ ꓢꓴ ꓠꓽ ꓠꓲ ꓡꓰ ꓧꓪ ꓪ ꓓꓻ ꓠ ꓔ ꓐꓳ ꓥꓳ꓿ ꓥꓳ ꓔꓷꓹ ꓙꓰ ꓠꓲ ꓪꓴꓸ ꓡꓰ ꓙꓳ꓿ ꓪꓴ-ꓢ ꓟꓲ ꓛꓲ ꓥꓳ꓿ ꓮ ꓐꓯ ꓠꓲ ꓮ ꓟꓶ ꓝꓸ ꓢꓲ ꓡꓯꓽ ꓫꓵ ꓠꓽ ꓠꓬꓲ ꓠꓲꓹ ꓫꓵ ꓓꓴ ꓠꓲ ꓣꓳ ꓦꓲ ꓗꓪ ꓚꓳ ꓮ ꓟꓶ ꓬꓲ ꓚꓰ ꓗꓪ ꓚꓳ ꓬꓲ ꓓꓽ ꓟ ꓮꓸ ꓫꓵ ꓬꓲ ꓓꓴ ꓕꓱ ꓡꓱ ꓓꓴꓽ ꓙꓽ ꓠꓬ ꓥ ꓙ ꓠꓬ ꓥ ꓮ ꓡꓲ ꓫꓵ ꓗꓪ꓿ ꓮ ꓟꓶ ꓞꓽ ꓞꓽ ꓟ ꓠꓽ ꓠꓲ ꓔꓲ ꓑ ꓕꓶ ꓞꓳ ꓟ ꓔꓯ ꓔꓲ ꓟꓳ ꓪꓴꓸ ꓡꓰ ꓕꓱ ꓡꓱ ꓮꓸ ꓙꓬ ꓟꓽ ꓜꓲ ꓡ ꓓꓴ ꓮꓸ ꓙꓬ ꓟꓽ ꓠꓱ ꓡ ꓓꓴ ꓐꓱ ꓶ ꓪꓴꓸ ꓡꓰ ꓪ-ꓔ-ꓑꓴ-ꓩꓲ ꓟꓲꓽ ꓟ ꓪꓴꓸ ꓟꓽ ꓟ ꓬꓰ ꓠꓽ ꓟ ꓐꓱ ꓶ ꓔꓶ ꓙꓱꓽ ꓟ ꓪꓴꓸ ꓡꓰ ꓙ ꓦ ꓥ꓿ ꓮ ꓕꓯ ꓠꓲ ꓪꓴꓸ ꓟ ꓗꓪ ꓕꓱ ꓡꓱ ꓔꓳꓹ ꓙ ꓬꓲ ꓙ ꓡ ꓢꓴˍ ꓟꓲ ꓙꓳ ꓔꓬ ꓟꓳ꓿ ꓮ ꓕꓯ ꓠꓲ ꓟꓸ ꓡꓳ ꓟꓽ ꓛꓲ ꓟ ꓗꓪ ꓡꓯꓼ ꓫꓵ ꓢꓯꓼ ꓧꓪ ꓓꓴ ꓖꓶ ꓡꓰ ꓙꓳˍ ꓬꓲ ꓑꓶꓸ ꓠꓽ ꓠꓲ ꓪꓴꓸ ꓔ ꓠꓬ ꓥ꓿ ꓮ ꓕꓯ ꓠꓱꓸ ꓐꓯ ꓕꓲ ꓟ ꓠꓽ ꓠꓲ ꓣꓳ ꓫꓵꓸ ꓓꓰ ꓘꓹ ꓗꓪ ꓠꓬ ꓕꓱ ꓡꓱ ꓢꓷꓸ ꓠꓲꓹ ꓙꓳ ꓙꓳ ꓡ ꓐꓯ ꓖꓶ ꓟꓳ꓿ ꓕꓱ ꓗꓪ ꓓꓲ ꓟꓵꓽ ꓗꓪ ꓟ ꓟꓸ ꓒ ꓐꓴ ꓠꓽ ꓠꓲ ꓮ ꓢꓳ ꓓꓲ ꓟꓵꓽ ꓜꓽ ꓫꓵꓽ ꓜꓽ ꓟꓽ ꓜꓽ ꓪ ꓕꓯ ꓠꓬ ꓬꓲ ꓪꓽ ꓟ ꓠꓲ ꓑꓶꓸ ꓓꓴ ꓠꓲ ꓖꓶ ꓡ ꓟꓽ ꓫꓪ꓿ ꓠꓬꓲ ꓘꓶꓻ ꓕꓲ ꓘꓶꓻ ꓠꓬ ꓠꓬꓲ ꓣꓳ ꓚ ꓖꓶ ꓠꓲ ꓠꓯ ꓞꓲ ꓦꓲ ꓤ ꓟꓽ ꓙꓳˍ ꓡꓯ꓿ ꓪ ꓕꓯ ꓠꓲ ꓠꓯ ꓞꓲ ꓦꓲ ꓟꓽ ꓙꓳˍ ꓑꓶꓸ ꓓꓴ ꓠꓻ ꓕꓽ ꓫꓵ ꓡ ꓥ ꓓꓵꓽ ꓙꓽ ꓢꓷꓸ ꓡ ꓟꓽ ꓑꓶꓸ ꓓ꓿ ꓬꓲ ꓪꓽ ꓡ ꓓꓴ ꓡꓰ ꓠꓲꓹ ꓞ ꓡ ꓬꓰ ꓟꓳ ꓠꓬꓲ ꓔ ꓥ ꓠꓴ ꓣꓳ ꓔ ꓔ ꓡꓰ ꓡꓰ ꓔ ꓗꓪ ꓛꓲ ꓥ꓿ ꓥꓳ ꓡꓰ ꓡ ꓢꓴ ꓟ ꓖ ꓠꓬꓲ ꓟꓶ ꓟꓽ ꓠꓬꓲ ꓔꓲ ꓡ ꓘꓰ ꓬꓰ ꓔ ꓕꓯ ꓣꓳ ꓤ ꓠꓱ ꓐꓴ ꓢꓷꓸ ꓠꓲꓹ ꓚꓱꓹ ꓗꓪ ꓗꓷ ꓘꓶꓸ ꓕꓲ ꓞꓰꓻ ꓓꓴ ꓙꓳˍ ꓑꓶꓸ ꓓꓴ ꓠꓲ ꓮ ꓡꓲ ꓢꓷꓸ ꓠꓲꓹ ꓙꓳ ꓕꓲ ꓟ ꓒꓬꓱꓼ ꓡ ꓠꓹ ꓮ ꓡꓲ ꓙꓽ ꓖꓶ ꓢꓲ ꓟꓳ ꓢꓷꓸ ꓠꓲꓹ ꓙꓳ ꓕꓲ ꓟ ꓟ ꓗꓪ ꓠꓽ ꓠꓲ ꓦ ꓐꓯ ꓘꓶꓽ ꓖꓶ ꓠꓲ ꓕꓲ ꓙꓵꓹ ꓙꓵꓹ ꓟꓳꓸ ꓪ ꓠꓹ ꓟ ꓮ ꓕꓯ ꓠꓬ ꓕꓱ ꓡꓱ ꓟꓲꓽ ꓬꓲꓻ ꓡꓳꓸ ꓬꓰ ꓢꓴ ꓟꓬꓽ ꓠꓬꓲ ꓣꓳ ꓘꓹ ꓠꓽ ꓠꓲ ꓕꓲ ꓠꓬ ꓑꓶꓸ ꓓꓴ ꓣꓳ ꓕꓲ ꓚꓳ ꓡꓳ ꓗꓪ ꓠꓽ ꓠꓲ ꓔ ꓑꓶꓸ ꓓꓴ ꓠꓲ ꓟꓲꓽ ꓬꓲꓻ ꓡꓳꓸ ꓬꓰ ꓕꓯ ꓠꓲ ꓗꓷ ꓟꓲꓽ ꓬꓲꓻ ꓡꓳꓸ ꓬꓰ ꓟ ꓠꓬꓲ ꓫꓵꓽ ꓛꓲ ꓕꓱ ꓡꓱ ꓬꓰ ꓢꓷꓸ ꓠꓲ ꓒꓴ ꓤ ꓒꓳꓹ ꓟꓶ ꓓꓻ ꓟꓳ ꓪꓴꓸ ꓔꓯ ꓢꓲ ꓙꓲ ꓖꓴ ꓙꓳ ꓠꓴ ꓫꓵꓽ ꓮ ꓡꓲ ꓬꓲ ꓔꓽ ꓤ ꓟꓬꓽ ꓠꓬꓲ ꓕꓱ ꓡꓱ ꓣꓳ ꓬꓰ ꓟ ꓟꓲꓽ ꓣꓳ ꓕꓲ ꓟ ꓟ ꓬꓲ ꓢꓶꓽ ꓔꓱꓹ ꓡ ꓖꓲ ꓡ ꓟꓳ ꓥ ꓠꓬꓲ ꓗꓳꓸ ꓑꓳ ꓮ ꓡꓲ ꓐꓰ ꓢꓷꓸ ꓠꓲ ꓪꓽ ꓗꓸ ꓘꓳ ꓡ ꓟ ꓚꓱꓹ ꓟ ꓖꓶ ꓠꓲ ꓕꓱ ꓡꓱ ꓞꓳ ꓤ ꓔꓯ ꓪꓴꓸ ꓠꓶꓸ ꓒꓴ ꓖꓶ ꓓꓴ ꓟ ꓠꓯꓸ ꓟꓳ ꓪꓴꓸ ꓡꓰ ꓫꓵꓽ ꓖꓶ ꓠꓲ ꓮ ꓗꓪ ꓟ ꓠꓹ ꓟ ꓐꓱ ꓶ ꓖꓶ ꓠꓲ ꓡꓰ ꓟꓳꓸ ꓙ ꓔꓬ ꓮ ꓕꓯ ꓠꓲ ꓔꓲ ꓑ ꓟꓲꓽ ꓬꓲ ꓓꓳ ꓡ ꓟ ꓪꓴꓸ ꓟ ꓖꓶ ꓠꓲ ꓬꓲ ꓪꓴꓽ ꓔꓶꓸ ꓖꓶ ꓠꓲ ꓬꓲ ꓚꓱꓹ ꓡꓰ ꓔꓲ ꓠꓲ ꓧꓪ ꓙ ꓡ ꓠꓹ ꓟ ꓐꓱ ꓶ ꓟꓳ ꓪꓴꓸ ꓡꓰ ꓔ ꓐꓴ ꓖꓳ ꓑꓳ ꓢꓷꓸ ꓠꓲꓹ ꓚꓱꓹ ꓗꓪ ꓓꓰꓽ ꓖꓶ ꓟꓽ ꓞꓲ ꓟꓲꓽ ꓡꓳꓸ ꓬꓲ ꓚꓱꓹ ꓗꓪ ꓶ ꓢꓷꓸ ꓡ ꓓꓴ ꓦ ꓚꓱꓹ ꓗꓪ ꓶ ꓪꓴꓽ ꓡ ꓓꓴ ꓕꓱ ꓡꓱ ꓔꓯ ꓢꓲ ꓕꓲ ꓟ ꓟꓳꓸ ꓙ ꓠꓬꓲ ꓪꓴ-ꓢ ꓠꓲꓹ ꓡꓶꓽ ꓥ ꓐꓷˍ ꓥꓳ ꓐꓯ ꓠꓬꓲ ꓪꓴ ꓟꓳꓻ ꓡꓰ ꓛꓲ ꓡ ꓥꓳ ꓓꓰ ꓦ ꓡꓱ ꓥꓳ꓿ ꓮ ꓟꓶ ꓡꓰ ꓓꓽ ꓟ ꓠꓲꓹ ꓐꓯ ꓟꓽ ꓙꓳ ꓟꓳ ꓙꓳ꓿ ꓮ ꓟꓶ ꓞꓽ ꓞꓽ ꓐꓯ ꓕꓯ ꓠꓬꓲ ꓔꓶ ꓙꓱꓽ ꓟ ꓠꓱꓸ ꓐꓯ ꓬꓲ ꓓꓽ ꓟ ꓐꓯ ꓢꓲ ꓠꓱ ꓡꓰ ꓟꓽ ꓛꓬ ꓔ ꓢꓲ ꓟꓽ ꓥ꓿ ꓪꓽ ꓘꓴ ꓦꓲ ꓕꓲ ꓡꓰ ꓪꓽ ꓘꓴ ꓦꓲ ꓟ ꓖꓶ ꓮ ꓟꓶ ꓕꓲ ꓘꓳ ꓟ ꓖꓳ ꓙꓳ ꓕꓲ ꓦ ꓠꓬꓲ ꓦ ꓥ ꓖꓳ ꓙꓳ ꓫꓬꓹ ꓪꓴꓸ ꓔꓴ ꓓꓴ ꓕꓲ ꓡꓰ ꓓꓳ ꓐꓯ ꓙ ꓡꓰ ꓟ ꓡꓰ ꓥ꓿ ꓥꓳ ꓟ ꓖꓶ ꓕꓲ ꓘꓶꓽ ꓥ ꓪ ꓟꓳ ꓮ ꓟꓶ 15 ꓠꓬꓲ 12 ꓦ ꓗꓪ ꓚꓴ ꓠꓽ ꓠꓲ ꓪꓴꓸ ꓡꓰ ꓢꓲ ꓟꓽ ꓧꓪ ꓡꓳꓹ ꓢꓲ ꓓꓴ ꓟ ꓪꓴꓸ ꓡꓰ ꓧꓪ ꓢꓲ ꓢꓲ ꓠꓲ 92 ꓦ ꓟ 7 ꓠꓬꓲ ꓗꓪ ꓚꓴ ꓠꓽ ꓠꓲ ꓪꓴꓸ ꓡꓰ ꓫꓬꓹ ꓪꓴꓸ ꓔꓴ ꓖꓰ ꓠꓹ ꓟ ꓐꓱ ꓶ ꓟ ꓠꓲ ꓪꓴꓸ ꓡꓰ ꓖꓪ ꓙꓴ ꓖꓪ ꓟꓴ ꓦꓴ ꓫꓵ ꓔꓲ ꓙꓳˍ ꓥ꓿ ꓪꓴꓸ ꓡꓰ ꓠꓲ ꓕꓱ ꓟ ꓗꓪ ꓮꓸ ꓫꓵ ꓟꓽ ꓘꓶꓻ ꓡꓶꓽ ꓡ ꓠꓹ ꓟ ꓐꓱ ꓶ ꓟꓳ ꓠꓻ ꓓꓳ ꓡꓰ ꓓꓴ ꓮꓸ ꓫꓵ ꓟꓽ ꓙꓳ ꓠꓹ ꓟ ꓐꓱ ꓶ ꓖꓶ ꓠꓲ ꓪꓽ ꓘꓴ ꓙ ꓟ ꓠꓬ ꓘꓶꓸ ꓕꓲ ꓡꓰ ꓣꓱꓽ ꓬꓰˍ ꓥ꓿ ꓪꓴꓸ ꓡꓰ ꓠꓴ ꓪꓽ ꓕꓱ ꓗꓪ ꓡꓲ ꓢꓴ ꓔꓯꓹ ꓟꓴ ꓗꓪ ꓚꓴ ꓥ ꓟꓲ ꓟꓳ ꓡꓰ ꓔꓯ ꓕꓱ ꓛꓱ ꓙ ꓡꓰ ꓐꓰ ꓕꓲ ꓓꓰꓽ ꓠꓲꓹ ꓫꓵˍ ꓥꓳ꓿ ꓥ ꓡꓯ ꓟ ꓟꓸ ꓒ ꓘꓶꓸ ꓗꓹ ꓛꓲ ꓓꓴ ꓙꓳ ꓪ ꓡꓰ ꓡꓯꓼ ꓫꓵ ꓡꓯꓼ ꓫꓵ ꓒꓯꓹ ꓟꓴ ꓡ ꓕꓽ ꓪ ꓜꓲ ꓡꓰ ꓠ ꓠꓬꓲ ꓗꓹ ꓛꓲ ꓥꓳ ꓠꓯ ꓪꓴꓸ ꓡꓰ ꓔ ꓥ ꓪꓴꓸ ꓡꓰ ꓠꓲ ꓮ ꓟꓶ ꓕꓲ ꓟ ꓠ ꓠꓬꓲ ꓠꓲꓹ ꓫꓵ ꓓꓴ ꓠꓲꓹ ꓟꓶ ꓕꓲ ꓟ ꓣꓳ ꓡꓲ ꓢꓴ ꓫꓵꓽ ꓐꓴ ꓔꓯ ꓥꓳ ꓠꓯ ꓞꓳ ꓡꓱ ꓐꓴ ꓔꓯ ꓞꓳ ꓡꓯꓸ ꓐꓴ ꓔꓯ ꓥ ꓠꓬꓲ ꓬꓲꓼ ꓤ ꓠꓬꓲ ꓤ ꓐꓴ ꓔꓯ ꓮ ꓡꓲ ꓢꓯꓼ ꓖꓶ ꓗꓹ ꓠꓲꓹ ꓫꓵ ꓫꓵ ꓥ ꓠꓬꓲ ꓬꓲ ꓠꓬꓲ ꓖꓶ ꓓꓴ ꓕꓱ ꓡꓰ ꓮꓸ ꓫꓵ ꓙꓳ ꓡ ꓙꓳ ꓟꓲ ꓠꓯ ꓔꓯ ꓕꓱ ꓡꓰ ꓢꓯꓼ ꓖꓶ ꓬꓲ ꓠꓬꓲ ꓖꓶ ꓗ ꓡꓯ ꓐꓰ ꓓꓴ ꓥꓳ꓿ ꓣꓳ ꓡꓲ ꓢꓴ ꓫꓵꓽ ꓐꓴ ꓔꓯ ꓬꓲ ꓓꓽ ꓟ ꓠꓽ ꓢꓯꓼ ꓖꓶ ꓓꓴ ꓠꓽ ꓖꓶ ꓟꓽ ꓐ ꓡ ꓐꓷˍ ꓥꓳ ꓟꓳ꓿ ꓪꓴꓸ ꓡꓰ ꓡ ꓐꓯ ꓥ ꓟꓲ ꓥ ꓓꓵꓽ ꓙꓽˍ ꓟ ꓠꓽ ꓠꓲ ꓮꓽ ꓢꓳ ꓣꓳ ꓡꓲ ꓢꓴ ꓠꓽ ꓠꓲ ꓕꓲ ꓟꓲ ꓠꓯ ꓡꓱꓸꓼ ꓗꓪ ꓐꓯ ꓕꓽ ꓖꓶ ꓠꓬ ꓮꓽ ꓘꓶꓸ ꓟꓽ ꓟꓬꓽ ꓞꓳ ꓐꓳ ꓖꓶ ꓮꓽ ꓘꓶꓸ ꓟꓽ ꓙꓳ ꓟ ꓥ꓿ ꓣꓳ ꓠꓽ ꓠꓲ ꓡꓲ ꓛꓲ ꓡꓲ ꓐꓽ ꓗꓪ ꓠꓬꓲꓽ ꓠꓹ ꓡꓰ ꓠꓬꓲꓸ ꓫꓵꓽˍ ꓐꓴ ꓡꓯ꓿ ꓪꓴꓸ ꓔꓯ ꓠꓲ ꓢꓷꓸ ꓢꓴ ꓗꓴꓸ ꓢꓴ ꓖꓳ ꓠꓬꓲ ꓟꓽ ꓟꓬꓽ꓿ ꓪꓴꓸ ꓔ ꓟ ꓑꓶꓸ ꓓꓴ ꓮ ꓡꓲ ꓗꓪ ꓔꓬ ꓢꓴ ꓥ ꓟꓲ ꓡꓲ ꓢꓴ ꓠꓲꓹ ꓟ ꓙꓳ ꓢꓲ ꓕꓲ ꓠꓲꓹ ꓕꓲ ꓪꓺꓼ ꓪꓽ ꓪꓴꓽ ꓘꓴ ꓡꓰ ꓗꓪ ꓟ ꓠꓲꓹ ꓟ ꓙꓳˍ ꓠꓬꓲ ꓟꓲꓽ ꓕꓯꓽ ꓢꓲ ꓗꓪ ꓖꓶ ꓠꓲ ꓪꓴꓽ ꓡ ꓟꓴ ꓡ ꓓꓻ ꓟꓽ ꓥ꓿ ꓙꓲ-ꓢꓴ ꓟꓲ ꓓꓳꓽ ꓖꓶ ꓓꓳ ꓡ ꓓꓻ ꓓꓴ ꓟꓳꓸ ꓟ ꓒꓬꓱꓼ ꓡꓯꓼ ꓠꓸ ꓐꓴ ꓕꓲ ꓘꓶꓽ ꓟ ꓪꓴꓸ ꓡꓰ ꓓꓵꓽ ꓙꓽ ꓓꓴ ꓙꓳˍ ꓥ꓿ ꓮ ꓔꓯ ꓠꓲꓹ ꓐꓯ ꓠꓽ ꓠꓲ ꓞꓳ ꓡꓱ ꓤ ꓐꓴ ꓔꓯ ꓪꓴꓸ ꓡꓰ ꓢꓯꓼ ꓖꓶ ꓓꓴ ꓠꓽ ꓠꓲ ꓖꓯ ꓣꓳ ꓡꓲ ꓢꓴ ꓫꓵꓽ ꓐꓴ ꓮ ꓟꓶ ꓠꓽ ꓠꓲ ꓠꓯꓹ ꓦꓬꓼ ꓠꓬꓲ ꓗꓷ ꓟ ꓑꓶꓸ ꓓꓴ ꓟꓽ ꓥ꓿ ꓕꓱ ꓗꓪ ꓪꓴꓽ ꓡ ꓟꓴ ꓡ ꓟ ꓔꓯ ꓐꓯ ꓕꓯ ꓠꓲ ꓟꓲ ꓠꓯ ꓠꓽ ꓠꓲ ꓮꓽ ꓘꓶꓸ ꓕꓶꓸ ꓠꓽ ꓕꓱ ꓡꓱ ꓑꓶꓸ ꓖꓰ ꓔꓬ꓿ ꓮ ꓔꓯ ꓣꓳ ꓖꓶ ꓠꓯ ꓟꓲ ꓠꓯꓹ ꓜꓱꓽˍ ꓟ ꓦꓬꓼ ꓠꓬꓲ ꓗꓪ ꓕꓱ ꓡꓱ ꓓꓵꓽ ꓖꓰ ꓟꓶ ꓟ ꓑꓶꓸ ꓓꓴ ꓠꓲ ꓕꓲ ꓟ ꓮꓽ ꓘꓶꓸ ꓫꓵꓽ ꓩꓴꓸ ꓙꓵꓻ ꓫꓵꓽ ꓥꓳ꓿ ꓣꓳ ꓕꓲ ꓓꓵꓽ ꓙꓽ ꓢꓲ ꓠꓲ ꓟꓽ ꓙꓲˍ ꓟ ꓕꓲ ꓒꓳꓹ ꓗꓪ ꓠꓲ ꓟꓽ ꓜꓲꓽ ꓜꓲ ꓟꓳ꓿ ꓙꓲˍ ꓟ ꓕꓲ ꓒꓳꓹ ꓗꓪ ꓣꓳ ꓞꓳ ꓪꓴꓽ ꓟ ꓡꓰ ꓢꓲ ꓪꓴꓽ ꓡ ꓓꓳ ꓫꓵꓽ ꓔꓯ ꓢꓲ ꓟꓳꓸ ꓓꓵꓽ ꓙꓽ ꓢꓲ ꓠꓲ ꓡꓰ ꓞꓳ ꓪꓴꓽ ꓡ ꓚꓱꓹ ꓗꓪ ꓜꓲꓽ ꓟꓽ ꓥ꓿ ꓮ ꓔꓯ ꓚꓲ ꓛꓬ ꓖꓶ ꓠꓬ ꓡꓰ ꓢꓲ ꓠꓲ ꓢꓴ ꓙꓲ ꓗꓪ ꓖꓼ ꓛꓲ ꓖꓲ ꓡ ꓟ ꓔꓯ ꓕꓲ ꓡꓰ ꓓꓵꓽ ꓙꓽ ꓢꓲ ꓠꓲ ꓪꓴꓸ ꓔꓯ ꓢꓲ ꓕꓲ ꓜꓲꓽ ꓪꓴꓸ ꓡꓰ ꓙꓲˍ ꓟ ꓕꓲ ꓒꓳꓹ ꓗꓪ ꓙ ꓫꓵ ꓙꓽ ꓙꓲ ꓜꓱꓽ ꓖꓶ ꓡꓱ ꓜꓱꓽ ꓪ ꓠꓹ ꓟ ꓔꓯ ꓠꓲ ꓬꓲ ꓐꓯ ꓠꓬ ꓮꓽ ꓘꓶꓸ ꓜꓳꓽ ꓥꓳ ꓕꓲ ꓙꓽ ꓟꓶˍ ꓟ ꓥ꓿ ꓮ ꓟꓶ ꓕꓱ ꓡꓱ ꓙ ꓫꓵ ꓙ ꓙꓲ ꓮꓽ ꓘꓶꓸ ꓟꓬꓽˍ ꓟ ꓑꓶꓸ ꓓꓴ ꓕꓲ ꓟ ꓗꓪ ꓚꓳꓸ ꓠꓲ ꓞꓳ ꓤ ꓐꓬ ꓡꓰ ꓖꓶ ꓮꓽ ꓘꓶꓸ ꓙꓳˍ ꓟ ꓥ꓿ ꓪꓴꓸ ꓠꓲ ꓣꓱꓽ ꓫꓵ ꓠꓽ ꓠꓲ ꓟꓽ ꓥ ꓡꓰ ꓠꓲ ꓢꓷꓸ ꓢꓴ ꓗꓴꓸ ꓢꓴ ꓟꓽ ꓟꓬꓽ꓾ ꓮ ꓕꓯ ꓠꓲ ꓞꓳ ꓖꓶ ꓠꓲꓹ ꓠꓬꓲ ꓟꓽ ꓟꓬꓽ ꓔ ꓟ ꓑꓶꓸ ꓓꓴ ꓠꓽ ꓠꓲ ꓪꓴꓸ ꓟ ꓣꓳ ꓠꓽ ꓠꓲ ꓖꓯ ꓙꓲˍ ꓟ ꓕꓲ ꓒꓳꓹ ꓗꓪ ꓣꓳ ꓣꓱꓽ ꓪ ꓢꓲ ꓠꓲ ꓣꓳ ꓣꓱꓽ ꓪ ꓟ ꓮꓽ ꓙꓵ ꓖꓶ ꓠꓲ ꓪꓴ-ꓢ ꓶꓼ ꓤ ꓫꓱꓹ ꓤ ꓥ ꓟ ꓑꓶꓸ ꓓꓴ ꓪꓴ-ꓢ ꓟꓲ ꓓꓳꓽ ꓓꓳ ꓡꓳꓹ ꓫꓵꓽ ꓗꓪ ꓕꓱ ꓡꓱ ꓣꓱꓽ ꓪ ꓕꓽ ꓘꓶꓸ ꓜꓳꓽ ꓠꓸ ꓐꓶ ꓐꓯ ꓓꓳ ꓕꓱ ꓡꓱ ꓓꓳꓽ ꓙꓽ ꓛꓬ ꓟ ꓥ꓿ ꓕꓱ ꓡꓱ ꓮ ꓟꓶ ꓟ ꓦꓬꓼ ꓠꓬꓲ ꓔꓯ ꓐꓯ ꓕꓽ ꓞꓳ ꓡꓯꓸ ꓪꓽ ꓡꓯꓸ ꓪꓴ ꓥꓳ ꓠꓯ ꓲ-ꓕꓽ-ꓠꓯꓸ ꓗꓪ ꓚꓳ ꓡꓳ ꓖꓳ ꓫꓵꓽ ꓥꓳ ꓠꓯ ꓖꓯ ꓤ ꓐꓯ ꓐꓰ ꓕꓲ ꓩꓴꓸ ꓕꓲ ꓩꓴꓸ ꓥꓳ ꓠꓯ ꓮꓽ ꓘꓶꓸ ꓙꓳˍ ꓪ꓿ ꓮ ꓕꓽ ꓜꓽ ꓠꓲꓹ ꓓꓳ ꓠꓲꓹ ꓫꓵꓽ ꓖꓶ ꓠꓬ ꓕꓲ ꓡꓰ ꓮꓽ ꓘꓶꓸ ꓙꓳˍ ꓑꓶꓸ ꓓꓴ ꓮ ꓪꓴꓸ ꓡꓰ ꓕꓲ ꓩꓴꓸ ꓟ ꓔꓯ ꓡꓰ ꓕꓱ ꓡꓱ ꓢꓯꓼ ꓖꓶ ꓗꓹ ꓓꓴ ꓡꓰ ꓙꓳˍ꓿ ꓥꓳ ꓟꓳ ꓔꓯ ꓑ ꓮꓽ ꓢꓴ ꓐꓯ ꓡꓰ ꓕꓱ ꓡꓱ ꓡꓳ ꓖꓪ ꓠꓬꓽ ꓜꓲꓻ ꓕꓽ ꓠꓲ ꓤ ꓠꓱ ꓪꓴꓸ ꓠꓶꓸ ꓟꓽ ꓫꓬ ꓟꓳ ꓥ꓾ ꓪꓴꓸ ꓠꓶꓸ ꓟꓽ ꓙꓲ ꓗ ꓬꓰ ꓐꓴ ꓡꓯꓼ ꓒꓯꓹ ꓛꓶꓽ ꓬꓰ ꓐꓴ ꓔꓲ ꓔ ꓐꓴ ꓕꓽ ꓠꓲ ꓪꓴꓸ ꓡꓰ ꓫꓵꓽ ꓗꓪ ꓡꓳ ꓖꓪ ꓟ ꓬꓲ ꓛꓲ ꓗꓪ ꓠꓽ ꓠꓲ ꓠꓱꓸ ꓐꓯꓼ ꓢꓷꓸ ꓠꓲꓹ ꓪ ꓓꓳ ꓫꓵꓽ ꓗꓪ ꓡꓰ ꓧꓪ ꓟꓳ ꓠꓯꓹ ꓜꓱꓽ ꓐꓯ ꓖꓶ ꓠꓲ ꓪꓴꓸ ꓡꓰ ꓬꓲ ꓕꓽ ꓠꓲ ꓮꓽ ꓘꓶꓸ ꓜꓳꓽ ꓓꓴ ꓥ ꓐꓯ ꓠꓴ ꓡꓰ ꓓꓴꓽ ꓙꓽ ꓛꓬ ꓔꓯ ꓮ ꓟꓶ ꓤ ꓠꓲ ꓓꓳ ꓠꓲ ꓔꓯ ꓢꓲ ꓟꓳ ꓐꓯ ꓕꓽ ꓠꓲ ꓪꓴꓸ ꓟ ꓠꓲ ꓖ ꓮ ꓡꓲ ꓐꓯ ꓟ ꓠ ꓕꓱ ꓡꓰ ꓪ ꓖꓶ ꓪ ꓓꓳ ꓫꓵꓽ ꓠꓬꓲ ꓪꓴꓸ ꓡꓰ ꓛꓲ ꓖꓶ ꓪ ꓟꓳ ꓧꓶꓸ ꓕꓯ ꓮ ꓟꓶ ꓫꓵꓸ ꓕꓲ ꓘꓹ ꓗꓪ ꓐꓯ ꓕꓽ ꓠꓲ ꓖ ꓧꓶ ꓒꓴ ꓧꓶ ꓟ ꓛꓰꓹ ꓖꓪ ꓔꓬ ꓐꓯ ꓓꓳ ꓕꓲ ꓥ ꓪ ꓥ꓿ ꓪꓴꓸ ꓡꓰ ꓐꓯ ꓞꓲ ꓛꓬ ꓓꓳ ꓡꓰ ꓟꓽ ꓙꓳ ꓠ ꓗꓪ ꓛꓲ ꓔꓬ ꓗꓷ ꓫꓸ ꓬꓲ ꓛꓬ ꓛꓬ ꓑꓱ ꓣꓳ ꓖꓳ ꓫꓵꓽ ꓠꓬꓲ ꓥꓳ꓿ ꓪꓴꓸ ꓡꓰ ꓕꓽ ꓐꓯ ꓡꓰ ꓠꓲ ꓮꓽ ꓣꓳ ꓐꓯ ꓡꓰ ꓪꓴ-ꓢ ꓔꓯ ꓠꓲ ꓟꓽ ꓟꓲ ꓣꓳ ꓪꓴ-ꓢ ꓔꓯ ꓮꓽ ꓘꓶꓸ ꓕꓱ ꓡꓱ ꓫꓱꓸ ꓖꓶ ꓟꓲ ꓓꓳ ꓖꓶ ꓪꓴꓸ ꓡꓰ ꓔ ꓟ ꓥ꓿ ꓪꓴꓸ ꓔꓯ ꓠꓲ ꓮ ꓟꓶ ꓠꓽ ꓠꓲ ꓮ ꓜ ꓮ ꓜ ꓔ ꓑꓳꓸ ꓗꓷ ꓔꓯ ꓥ ꓠꓴ ꓦꓬꓼ ꓠꓬꓲ ꓗꓪ ꓠꓲ ꓛꓲ ꓔ ꓡ ꓤ ꓡꓰ ꓟꓽ ꓓꓱꓼ ꓠꓬꓲ ꓡꓯ꓿ ꓪꓴꓸ ꓡꓰ ꓮꓽ ꓘꓶꓸ ꓫꓸ ꓠ ꓕꓱ ꓡꓱ ꓦꓬꓼ ꓠꓬꓲ ꓗꓳꓸ ꓫꓵꓽ ꓥꓳ꓿ ꓪꓴꓸ ꓡꓰ ꓥ ꓟꓲ ꓮ ꓟꓶ ꓗꓪ ꓐꓯ ꓔꓯ ꓠꓲ ꓣꓳ ꓤ ꓠꓱ ꓐꓴ ꓖꓶ ꓠꓲ ꓛꓲ ꓠꓲ ꓟꓽ ꓓꓱꓼ ꓢꓴ ꓟꓽ ꓙꓳ ꓪ ꓟꓳ ꓐꓯ ꓞꓲ ꓙꓲ ꓙꓲ ꓟꓽ ꓖꓪ ꓢꓴ ꓟꓽ ꓠꓬꓲ ꓪ꓿ ꓪꓴꓸ ꓡꓰ ꓙꓲ ꓟꓽ ꓢꓲ ꓗꓷ ꓕꓯ ꓠꓲ ꓮꓽ ꓢꓴ ꓐꓯ ꓡꓰ ꓔꓲ ꓑ ꓜꓽ ꓫꓵꓽ ꓓꓳ ꓫꓵꓽ ꓟꓽ ꓙꓲˍ ꓟ ꓜꓽ ꓫꓵꓽ ꓓꓳ ꓫꓵꓽ ꓖꓶ ꓠꓲ ꓪꓴꓽ ꓖꓶ ꓪꓽ ꓒꓵꓽ ꓪ ꓔꓲ ꓗꓷ ꓕꓯ ꓠꓲ ꓪꓴꓸ ꓡꓰ ꓟꓽ ꓙꓲˍ ꓟ ꓞꓳ ꓡꓯꓸ ꓐꓴ ꓔꓯ ꓪꓽ ꓖꓰ ꓕꓯ ꓠꓲ ꓟꓽ ꓙꓲˍ ꓟ ꓪꓴꓸ ꓡꓰ ꓒꓬꓱꓼ ꓡ ꓓꓻ ꓟ ꓑꓶꓸ ꓓꓴ ꓟꓽ ꓙꓲˍ ꓟ ꓛꓳꓽ ꓒꓯꓹ ꓟꓽ ꓬꓰ ꓬꓰ ꓟꓳ ꓙꓲˍ ꓟ ꓡ ꓞꓳ ꓐꓰ ꓪꓽ ꓢꓲ ꓙꓲˍ ꓟ ꓛꓳꓽ ꓒꓯꓹ ꓕꓱ ꓡꓰ ꓬꓰ ꓢꓲ ꓠꓲ ꓙꓲ-ꓢꓴ ꓟꓲ ꓓꓳꓽ ꓣꓳ ꓗꓪ ꓚꓴꓸ ꓓꓳ ꓡ ꓠꓹ ꓟ ꓢꓲ ꓣꓳ ꓡꓲ ꓢꓴ ꓫꓵꓽ ꓐꓴ ꓠꓲ ꓕꓱ ꓬꓰ ꓡꓯ ꓐꓯ ꓠꓴ ꓡꓰ ꓙꓽ ꓟꓶ ꓥ꓿ ꓪꓴꓸ ꓔꓯ ꓠꓲ ꓛꓲ ꓔꓴ ꓓꓴ ꓟ ꓪꓴꓸ ꓪꓴꓽ ꓥꓳ ꓠꓯ ꓔꓲ ꓑ ꓣꓳ ꓡꓲ ꓢꓴ ꓫꓵꓽ ꓐꓴ ꓠꓬ ꓢꓪꓸ ꓡꓰ ꓐꓰ ꓟꓽ ꓢꓷꓸ꓾ ꓢꓪꓸ ꓡꓰ ꓐꓰ ꓕꓱ ꓡꓱ ꓓꓵꓽ ꓙꓽ ꓕꓲ ꓟꓽ ꓖꓰ ꓪꓴꓸ ꓡꓰ ꓔ ꓡ ꓐꓯ ꓖꓶ ꓠꓲꓹ ꓟ ꓕꓽ ꓙꓬ ꓟꓽ ꓥ꓿ ꓕꓶ ꓪ ꓢꓳ ꓪ ꓢꓷꓸ ꓡ ꓥ ꓐꓯ ꓥ ꓟꓳ꓿ ꓕꓳ ꓶ ꓮ ꓙ ꓢꓳ ꓖꓶ ꓠꓲ ꓕꓲ ꓠꓬꓲ ꓢꓷꓸ ꓒ ꓗꓳꓸ ꓡ ꓓ ꓡꓳ ꓐꓯ ꓥ ꓟꓳ꓿ ꓐꓶ ꓠꓶ ꓮ ꓙ ꓫꓳ ꓖꓶ ꓠꓲ ꓕꓲ ꓠꓬꓲ ꓗꓳ ꓛꓲ ꓘꓱꓻ ꓖꓰ ꓓ ꓐꓯ ꓟ ꓑꓶꓸ ꓓꓴ ꓠꓲ ꓟꓽ ꓢꓷꓸ ꓖꓶ ꓠꓲ ꓮ ꓖꓳ ꓡꓱ ꓡꓯꓼ ꓫꓵ ꓠꓲꓹ ꓟ ꓟꓽ ꓙꓬ ꓢꓯꓼ ꓕꓵꓼ ꓡꓯ꓿ ꓟꓽ ꓢꓷꓸ ꓢꓳ ꓕꓽ ꓢꓷꓸ ꓡ ꓥ ꓟꓳ꓿ ꓟꓽ ꓙꓳ ꓖꓶ ꓠꓲ ꓠꓲꓹ ꓟ ꓕꓽ ꓙꓰ ꓡꓯ ꓟꓳ꓿ ꓟꓽ ꓙꓳ ꓘꓪ ꓕꓽ ꓙꓳ ꓡ ꓥ꓿ ꓙꓳ ꓢꓴ ꓬꓲꓼ ꓢꓲ ꓣꓱꓽ ꓔꓬ ꓡꓯ꓿ ꓢꓷꓸ ꓢꓴ ꓬꓲꓼ ꓢꓲ ꓣꓱꓽ ꓙꓳ ꓡꓯ ꓐꓯ ꓠꓴ ꓔꓲ ꓐꓯ ꓠꓲꓹ ꓫꓵ ꓥ꓿ ꓮ ꓘꓶꓻ ꓫꓵ ꓟ ꓥ ꓪ ꓐꓯ ꓠꓲꓹ ꓟ ꓒ ꓠꓴ ꓠꓲ ꓕꓲ ꓡꓰ ꓙꓵꓹ ꓖꓶ ꓢꓲ ꓠꓬꓲ ꓮ ꓟꓬꓹ ꓘꓶꓽ ꓕꓲ ꓡꓰ ꓠ ꓠꓬꓲ ꓔ ꓟ ꓖꓶ ꓠꓲ ꓒꓳꓹ ꓖꓶ ꓡ ꓕꓲ ꓡꓰ ꓙꓻ ꓡꓰ ꓘꓳ ꓡ ꓠꓬꓲ ꓮ ꓘꓶꓻ ꓫꓵ ꓟ ꓐꓯ ꓟ ꓟ ꓒ ꓔꓯ꓿ ꓥꓪ ꓟꓬꓽ ꓗꓷ ꓠꓲꓹ ꓟ ꓢ ꓡꓰ ꓪ ꓟꓳ꓿ ꓥꓪ ꓡꓰ ꓠꓲ ꓡꓯꓼ ꓫꓵ ꓟꓲ ꓕꓲ ꓢꓲ ꓗꓪ ꓥ ꓟꓲ ꓕꓲ ꓡꓰ ꓙꓻ ꓡꓰ ꓘꓳ ꓙꓲ ꓟꓶ ꓥ ꓐꓯ ꓠꓴ ꓮ ꓡꓲ ꓐꓳ ꓢꓲ ꓪꓴ-ꓢ ꓔꓯ ꓪꓽ ꓘꓴ ꓓꓴ ꓥ ꓪ꓿ ꓘꓶꓻ ꓫꓵ ꓟ ꓪ꓿ ꓧꓪ ꓧꓪ ꓫꓵ ꓟ ꓪ꓿ ꓧꓪ ꓧꓪ꓿